ꓖ-ꓡ-ꓕꓲ-ꓬ ꯊꓳ ꓶ 3 ꓕꓱ 28 ꓝꓲꓸ ꓮꓽ ꓙꓵ ꓢꓴ ꓧꓪ ꓢꓲ ꓠꓲ ꓧꓪ ꓟꓳꓻ ꓡꓳ ꓢꓴ ꓵ ꓓꓳ ꓬꓰ ꓡꓯ ꓟ ꓥ ꓕꓲ ꓪꓺꓼ꓿ ꓖ-ꓡ-ꓕꓲ-ꓬ ꓕꓳ ꓶ 3 ꓕꓱ 28 ꓝꓲꓸ ꓮꓽ ꓙꓵ ꓢꓴ ꓟꓳꓻ ꓡꓰ ꓠꓬ ꓠꓴ ꓪꓽ ꓙꓵ ꓢꓴ ꓑꓸ ꓞꓲ ꓑꓸ ꓧꓪ ꓡꓰ ꓵ ꓖꓶ ꓵ ꓩꓴ ꓡꓯ꓿ ꓬꓳ-ꓦ ꓕꓳ ꓶ 17 ꓕꓱ 11 ꓝꓲꓸ ꓗꓪ ꓥꓪ ꓠꓲ ꓵ ꓥꓳ꓿ ꓕꓱ ꓡꓱ ꓖꓳ ꓑꓳꓸ ꓥꓪ ꓠꓬ ꓟꓲ ꓠꓯ ꓗꓪ ꓟꓽ ꓔꓬ꓾ ꓠꓴ ꓪꓽ ꓠꓽ ꓟꓲ ꓠꓯ ꓗꓪ ꓔꓬ ꓡꓳ꓿ ꓥꓪ ꓠꓴ ꓔꓯ ꓡ ꓡꓳ꓿ ꓢꓲꓽ ꓫꓬ ꓟ ꓐꓹ ꓐꓽꓳ꓾ ꓣꓳ ꓕꓲ ꓟ ꓡꓰ ꓥ ꓟ ꓡꓰ ꓐꓰ ꓠꓴ ꓥꓪ ꓔꓯ ꓖꓶ ꓡ ꓢꓴˍ ꓟꓲ ꓕꓲ ꓟ ꓡꓰ ꓒꓬꓱꓼ ꓡ ꓠꓹ ꓟ ꓠꓴ ꓟꓬꓱꓺ ꓗꓪ ꓐꓰ ꓬꓲ ꓪꓽ ꓔꓯ ꓠꓬꓲꓽ ꓙ ꓔ ꓙ꓿ ꓕꓲ ꓗꓪ ꓠꓬꓲꓸ ꓟꓲ ꓠꓬ ꓕꓲ ꓟ ꓡꓰ ꓒꓬꓱꓼ ꓡ ꓠꓹ ꓟ ꓣꓳ ꓐꓯˍ ꓟ ꓕꓲ ꓟ ꓡꓰ ꓒꓬꓱꓼ ꓡ ꓟ ꓔꓯ ꓟꓳꓸ ꓪꓴ-ꓢ ꓖꓶ ꓕꓲ ꓟ ꓡꓰ ꓥꓳ꓿ ꓬꓲ ꓤ ꓬꓲ ꓠꓱ ꓟꓲ ꓠꓯ ꓡ ꓞꓳ ꓐꓴ ꓖꓶ ꓬꓲ ꓔꓯ ꓙꓵꓻ ꓢꓴ ꓠꓬ ꓬꓴ-ꓓ ꓡ ꓞꓳ ꓦꓲ-ꓡꓲ ꓡ ꓞꓳ ꓮꓸ ꓫꓵ ꓥ ꓟꓲ ꓐꓯ ꓓꓴ ꓟꓽ ꓙꓳ꓿ ꓞꓳ ꓑ ꓙꓽ ꓟꓶ ꓮꓽ ꓙꓵ ꓥ ꓟꓲ ꓕꓲ ꓡꓰ ꓥꓳ꓿ ꓪꓴ-ꓢ ꓥ ꓟꓲ ꓢꓲꓽ ꓫꓬ ꓕꓳ ꓶ ꓥ ꓟꓲ ꓢꓲꓽ ꓫꓬ ꓟ ꓥ ꓟꓲ ꓮꓽ ꓙꓵ ꓡꓱꓸꓼ ꓠꓬ ꓕꓲ ꓡꓰ ꓥꓳ꓿ ꓕꓲ ꓟ ꓡꓰ ꓥꓳ꓿ ꓖꓳ ꓡꓱ ꓥ ꓟ ꓑꓶꓸ ꓓꓴ ꓖꓳ ꓡꓱ ꓐꓯˍ ꓟ ꓪꓴ-ꓢ ꓐꓯ ꓘꓶ ꓠꓬ ꓮꓸ ꓫꓵ ꓥ ꓐꓯˍ ꓟ ꓗꓪ ꓐꓰ ꓪꓴꓸ ꓔꓴ ꓢꓲ ꓠꓲ ꓕꓲ ꓡꓰ ꓥ ꓐꓯˍ ꓟ ꓗꓪ ꓐꓰ ꓙꓻ ꓡꓯꓽ ꓘꓳ ꓓꓴ ꓥ ꓪ꓿ ꓬꓲ ꓪꓴꓸ ꓕꓲ ꓘꓶꓽ ꓗꓪ ꓕꓱ ꓡꓱ ꓥꓳ꓿ ꓪꓴ-ꓢ ꓐꓯ ꓘꓶ ꓠꓬ ꓮꓸ ꓫꓵ ꓥ ꓡ ꓐꓯ ꓕꓯ ꓬꓲ ꓪꓴꓸ ꓕꓲ ꓟ ꓠꓬ ꓪꓴ-ꓢ ꓐꓯ ꓘꓶ ꓠꓬ ꓬꓰ-ꓢꓴ ꓥ꓿ ꓬꓰ-ꓢꓴ꓿ ꓳꓸ ꓟ ꓠꓬ ꓬꓳ-ꓦ ꓕꓳ ꓶ 1 ꓕꓱ 1 ꓝꓲꓸ ꓗꓪ ꓕꓱ ꓡꓱ ꓐꓳ ꓔ ꓡꓳ꓿ ꓬꓲ ꓚꓰ ꓬꓲ ꓪꓴꓸ ꓗꓪ ꓐꓯ ꓘꓶ ꓙꓳˍ ꓡꓳ꓿ ꓐꓯ ꓘꓶ ꓠꓬ ꓪꓴ-ꓢ ꓐꓰ ꓕꓲ ꓪꓺꓼ ꓔꓬ ꓡꓳ꓿ ꓐꓯ ꓘꓶ ꓠꓬ ꓙꓳˍ ꓟ ꓥ ꓕ ꓑꓳꓸ ꓔꓯ ꓚꓰꓼ ꓢꓴ ꓥ ꓡꓳ꓿ ꓬꓳ-ꓦ ꓕꓳ ꓶ 1 ꓕꓱ 14 ꓝꓲꓸ ꓗꓪ ꓐꓯ ꓕꓯ ꓠꓬ ꓐꓯ ꓘꓶ ꓠꓬ ꓧꓪꓽ ꓖꓳ ꓓꓱ ꓒꓬꓱꓼ ꓡꓳ꓿ ꓳꓸ ꓠꓬꓲ ꓪꓴ-ꓢ ꓐꓯ ꓘꓶ ꓠꓬ ꓬꓰ-ꓢꓴ ꓥ꓿ ꓪꓴ-ꓢ ꓐꓯ ꓘꓶ ꓠꓬ ꓢꓲꓽ ꓫꓬ ꓕꓳ ꓶ ꓥꓳ꓿ ꓢꓲꓽ ꓫꓬ ꓕꓳ ꓶ ꓠꓬ ꓬꓰ-ꓢꓴ ꓥ ꓐꓯˍ ꓟ ꓬꓲ ꓟꓸ ꓟꓲꓽ ꓥ ꓡꓳ꓿ ꓢꓲꓽ ꓫꓬ ꓕꓳ ꓶ ꓠꓬ ꓬꓰ-ꓢꓴ꓾ ꓪꓴ-ꓢ ꓐꓯ ꓘꓶ ꓠꓬ ꓬꓰ-ꓢꓴ ꓥ꓿ ꓮ ꓡꓲꓳ ꓐꓯ ꓠꓬ ꓬꓲ ꓚꓰ ꓬꓲ ꓪꓴꓸ ꓟꓵꓽ ꓚꓰꓼ ꓟꓲ ꓚꓰꓼ ꓕꓯ ꓡꓰ ꓪꓴ-ꓢ ꓐꓯ ꓘꓶ ꓙꓳˍ ꓡꓳ꓿ ꓪꓴ-ꓢ ꓐꓯ ꓘꓶ ꓠꓬ ꓚꓰꓼ ꓢꓴ ꓥ ꓡꓳ꓿ ꓚꓰꓼ ꓢꓴ ꓠꓬ ꓧꓪꓽ ꓖꓳ ꓓꓱ ꓒꓬꓱꓼ ꓡ ꓢꓲ ꓠꓲ ꓤ ꓟꓶ ꓡꓯꓸ ꓚꓵˍ ꓟ ꓟ-ꓡꓲ ꓖꓳ ꓓꓱ ꓗꓪ ꓧꓪꓽ ꓙꓳ ꓫꓵꓽ ꓙꓳ ꓢꓴ ꓒꓬꓱꓼ ꓡꓳ꓿ ꓖꓳ ꓡꓱ ꓥ ꓟ ꓑꓶꓸ ꓓꓴ ꓪꓴ-ꓢ ꓐꓯ ꓘꓶꓽ ꓮꓸ ꓫꓵ ꓥ ꓐꓯ ꓠꓽ ꓠꓬ ꓪꓴ-ꓢ ꓐꓯ ꓘꓶꓽ ꓠꓬ ꓬꓰ-ꓢꓴ ꓥ ꓐꓷ ꓐꓰ ꓢꓲꓽ ꓫꓬ ꓕꓳ ꓶ ꓗꓪ ꓕꓱ ꓡꓱ ꓡꓳꓹ ꓢꓷꓸ ꓡꓰ ꓓꓻ ꓡꓳ꓿ ꓬꓳ-ꓦ ꓕꓳ ꓶ 6 ꓕꓱ 53 ꓝꓲꓸ ꓠꓯꓸꓼ ꓗꓪ ꓡꓳꓸ ꓠꓬ ꓕꓯ ꓡ ꓞꓳ ꓮꓸ ꓐꓲ ꓬꓲ ꓧꓪꓽ ꓬꓲ ꓫꓵꓽ ꓟꓽ ꓜꓽ ꓬꓲ ꓧꓪꓽ ꓟꓽ ꓓꓳ ꓢꓴ ꓠꓬ ꓕꓲ ꓞꓲꓼ ꓕꓲ ꓑ ꓟ ꓢꓯꓼ ꓟꓬ ꓬꓲ ꓠꓯꓸꓼ ꓗꓪ ꓟꓽ ꓓꓯ ꓙꓳ꓿ ꓡ ꓞꓳ ꓮꓸ ꓐꓲ ꓬꓲ ꓧꓪꓽ ꓬꓲ ꓫꓵꓽ ꓐꓯˍ ꓟ ꓠꓬ ꓪꓴ-ꓢ ꓐꓯ ꓘꓶꓽ ꓕꓱ ꓟ ꓔꓯ ꓠ ꓠꓹ ꓒꓵꓽ ꓛꓳ ꓟ ꓠꓬ ꓜꓽ ꓓꓵꓽ ꓦ ꓟ ꓥ ꓪ꓿ ꓖꓳ ꓡꓱ ꓠꓬꓲ ꓡ ꓞꓳ ꓮꓸ ꓐꓲ ꓬꓲ ꓧꓪꓽ ꓜꓽ ꓬꓲ ꓫꓵꓽ ꓓꓳ ꓐꓯˍ ꓟ ꓠꓬ ꓪꓴ-ꓢ ꓐꓯ ꓘꓶꓽ ꓕꓱ ꓟ ꓠꓯꓸ ꓠꓴ ꓠꓯꓸꓼ ꓗꓪ ꓒꓵꓽ ꓛꓳ ꓔꓬ ꓬꓰ ꓔꓬ ꓐꓯˍ ꓟ ꓬꓲ ꓟꓸ ꓟꓲꓽ ꓥ꓿ ꓖꓳ ꓡꓱ ꓠꓬꓲ ꓪꓴ-ꓢ ꓐꓯ ꓘꓶꓽ ꓠꓬ ꓮꓸ ꓫꓵ ꓥ ꓐꓯ ꓕꓯ ꓬꓰ-ꓢꓴ ꓪꓴꓸ ꓟ ꓕꓲ ꓘꓶꓽ꓿ ꓠꓬꓲꓽ ꓘꓶꓽ ꓕꓲ ꓘꓶꓽ ꓠꓬ ꓪꓴ-ꓢ ꓐꓯ ꓘꓶꓽ ꓠꓬ ꓪꓴ-ꓢ ꓬꓲ ꓦ ꓥ ꓡꓳ ꓙꓳ꓿ 2 ꓕꓲ-ꓟꓳ-ꓕꓲ-ꓪꓴ ꓕꓳ ꓶ 3 ꓕꓱ 16 ꓝꓲꓸ ꓗꓪ ꓡꓳꓸ ꓠꓬ ꓕꓯ ꓕꓱ ꓡꓱ ꓡꓳꓹ ꓟꓴ ꓓ ꓥ꓿ ꓢꓲꓽ ꓫꓬ ꓕꓳ ꓶ ꓮꓽ ꓙꓵ ꓟ ꓠꓬ ꓪꓴ-ꓢ ꓢꓯꓼ ꓦ ꓧꓳꓽ ꓔ ꓟ ꓥ ꓢꓲ ꓟꓸ ꓟꓲ ꓟꓸ ꓖꓶ ꓠꓹ ꓟ ꓐꓱ ꓶˍ ꓐꓰ ꓛꓬꓻ ꓟ ꓥꓳꓽ ꓟ ꓔꓯ ꓖꓳ ꓟꓳꓸ ꓖꓶ ꓠꓹ ꓟ ꓓꓱꓹ ꓡꓰ ꓝꓲ ꓠꓹ ꓟ ꓙꓵꓻ ꓫꓬꓹ ꓟ ꓗꓪ ꓜꓹ ꓓꓰꓼ ꓡꓰ ꓝꓲ ꓠꓹ ꓟ ꓐꓱ ꓶ ꓙꓲ ꓖꓴ ꓙꓳ꓿ ꓢꓲꓽ ꓫꓬ ꓕꓳ ꓶ ꓠꓬ ꓪꓴ-ꓢ ꓦ ꓥ ꓡꓳ꓿ ꓪꓴ-ꓢ ꓡꓰ ꓦ ꓢꓯꓼ ꓧꓳꓽ ꓔ ꓥ꓾ ꓪꓴ-ꓢ ꓬꓲ ꓦ ꓗꓶ ꓔ ꓪꓳ ꓫꓵꓽ ꓪꓴ-ꓢ ꓢꓲꓽ ꓫꓬ ꓕꓳ ꓶ ꓥ ꓙꓳ꓿ ꓪꓴꓸ ꓠꓬꓲ ꓐꓯ ꓠꓲꓹ ꓫꓵˍ ꓟ ꓠꓬ ꓢꓲꓽ ꓫꓬ ꓕꓳ ꓶ ꓠꓬ ꓢꓲꓽ ꓫꓬ ꓟ ꓦ ꓥ ꓡꓳ ꓐꓯˍ ꓟ ꓬꓲ ꓟꓸ ꓟꓲꓽ ꓥ ꓡꓳ꓿ ꓢꓲꓽ ꓫꓬ ꓟ ꓦ ꓠꓴ ꓠꓯꓸꓼ ꓗꓪ ꓓꓯꓹ ꓟꓽ ꓓꓯꓹ꓾ ꓢꓲꓽ ꓫꓬ ꓟ ꓦ ꓐꓲ ꓞꓹ ꓟꓽ ꓐꓲ ꓞꓹ ꓟ ꓠꓬ ꓪꓴ-ꓢ ꓐꓯ ꓘꓶꓽ ꓗꓪ ꓐꓯˍ ꓟ ꓡꓰ ꓐꓰ ꓠꓴ ꓠꓲꓹ ꓡꓶꓸ ꓢꓲ ꓒꓵꓽ ꓛꓳ ꓔꓬ ꓥꓳ ꓐꓯ ꓠꓬ ꓢꓲꓽ ꓫꓬ ꓟ ꓠꓬ ꓣꓳ ꓠꓯꓸꓼ ꓗꓪ ꓐꓲ ꓔꓬ ꓟ ꓥ ꓡꓳ꓿ ꓪꓴ-ꓢ ꓐꓯ ꓘꓶꓽ ꓠꓬ ꓢꓲꓽ ꓫꓬ ꓦ ꓥ ꓡꓳ꓿ ꓮ ꓡꓲꓳ ꓐꓯ ꓠꓬ 2 ꓕꓲ-ꓟꓳ-ꓕꓲ-ꓪꓴ ꓗꓪ ꓣꓳ ꓢꓳ ꓐꓯˍ ꓟ ꓡꓰ ꓐꓰ ꓪꓴ-ꓢ ꓬꓲ ꓦ ꓧꓳꓽ ꓔ ꓟ ꓑꓶꓸ ꓓꓴ ꓪꓴ-ꓢ ꓬꓲ ꓢꓲꓽ ꓫꓬ ꓟ ꓦ ꓕꓳ ꓶ ꓕꓲ ꓕꓲ ꓑꓶꓸ ꓔꓯ ꓧꓳꓽ ꓔ ꓥ꓿ ꓖꓳ ꓠꓬꓲ ꓪꓴ-ꓢ ꓐꓯ ꓘꓶꓽ ꓠꓬ ꓪꓴ-ꓢ ꓦ ꓥ ꓡꓳ꓿ ꓬꓲ ꓚꓰꓹ ꓪꓴꓸ ꓕꓳ ꓶ 2 ꓕꓱ 7 ꓝꓲꓸ ꓗꓪ ꓡꓳꓸ ꓠꓬ ꓕꓯ ꓮꓸ ꓓꓯꓽ ꓔꓯ ꓪꓴ-ꓢ ꓦ ꓧꓳꓽ ꓗꓷ ꓠꓬ ꓞꓳ ꓢꓯꓸ ꓒꓬꓱꓼ ꓡꓳ ꓙꓳ꓿ ꓖꓳ ꓠꓬꓲ ꓪꓴ-ꓢ ꓦ ꓐꓯˍ ꓟ ꓠꓬ ꓪꓴ-ꓢ ꓐꓯ ꓘꓶꓽ ꓕꓱ ꓟ ꓥ ꓪ꓿ ꓟ-ꓕꓲ 4 ꓕꓱ 4 ꓝꓲꓸ ꓠꓯꓸꓼ ꓗꓪ ꓡꓳꓸ ꓠꓬ ꓕꓯ ꓞꓳ ꓤ ꓦ ꓢꓯꓸ ꓔꓬ ꓟꓶ ꓠꓹ ꓟ ꓠꓬ ꓪꓴ-ꓢ ꓐꓯ ꓘꓶꓽ ꓕꓲ ꓘꓶꓽ ꓡꓰ ꓕꓲ ꓘꓶꓽ ꓗꓪ ꓐꓰ ꓢꓯꓸ ꓔꓬ ꓟꓶ ꓫꓵꓽ ꓥ꓿ ꓖꓳ ꓡꓱ ꓥ ꓟ ꓑꓶꓸ ꓓꓴ ꓢꓲꓽ ꓫꓬ ꓕꓳ ꓶ ꓐꓯˍ ꓟ ꓪꓴ-ꓢ ꓐꓯ ꓘꓶꓽ ꓕꓱ ꓟ ꓠꓽ ꓪꓴ-ꓢ ꓬꓲ ꓦ ꓢꓲꓽ ꓫꓬ ꓟ ꓦ ꓐꓱ ꓫꓬ ꓐꓷ꓿ ꓢꓲꓽ ꓫꓬ ꓟ ꓔꓯ ꓘꓳ ꓣꓴˍ ꓠꓬ ꓪꓴ-ꓢ ꓐꓯ ꓘꓶꓽ ꓠꓴ ꓠꓯꓸꓼ ꓗꓪ ꓓꓯꓹ ꓥꓳ꓿ ꓪꓴ-ꓢ ꓐꓯ ꓘꓶꓽ ꓔꓯ ꓘꓳ ꓣꓴˍ ꓠꓬ ꓢꓲꓽ ꓫꓬ ꓟ ꓔꓯ ꓘꓳ ꓣꓴˍ ꓟ ꓥ ꓪ꓿ ꓮ ꓡꓲꓳ ꓐꓯ ꓠꓬ ཙꓲ ꓓꓴ ꓕꓳ ꓶ 1 ꓕꓱ 8 ꓝꓲꓸ ꓗꓪ ꓢꓲꓽ ꓫꓬ ꓟ ꓠꓴ ꓪꓽ ꓔꓯ ꓬꓯꓼ ꓡ ꓕꓯ ꓠꓴ ꓪꓽ ꓠꓽ ꓪꓽ ꓠꓬꓲˍ ꓟ ꓟꓶ ꓢꓲ ꓶꓼ ꓓꓳ ꓫꓱꓹ ꓓꓳ ꓠꓬ ꓙꓱ-ꓣꓴ-ꓢ-ꓡꓱ ꓗꓪ ꓐꓰ ꓪꓴꓸ ꓔꓴ ꓢꓲ ꓬꓴ-ꓔ ꓟꓵꓽ ꓮꓽ ꓙꓵ ꓗꓪ ꓢ-ꓟ-ꓡꓲ ꓟꓵꓽ ꓗꓪ ꓟꓲ ꓠꓯ ꓑꓶꓸ ꓗꓪ ꓛꓲ ꓥꓪ ꓐꓱ ꓶ ꓢꓷꓸ ꓙ ꓟꓳ ꓙ ꓢꓴ ꓬꓰˍ ꓥꓳ꓿ ꓖꓳ ꓡꓱ ꓥ ꓟ ꓑꓶꓸ ꓓꓴ ꓐꓯ ꓠꓲꓹ ꓫꓸ ꓟ ꓠꓬꓲ ꓘꓶꓻ ꓕꓲ ꓘꓶꓻ ꓠꓬ ꓪꓴ-ꓢ ꓐꓯ ꓘꓶ ꓠꓬ ꓪꓴ-ꓢ ꓬꓲ ꓢꓲꓽ ꓫꓬ ꓟ ꓦ ꓥ ꓐꓷ ꓐꓰ ꓢꓷꓹ ꓪ ꓓꓻˍ ꓡꓳ꓿ ꓢ ꓘꓶꓻ ꓕꓲ ꓘꓶꓻ ꓢ ꓘꓶꓻ ꓕꓲ ꓘꓶꓽ ꓗꓪ ꓠꓬ ꓪꓴ-ꓢ ꓐꓯ ꓘꓶ ꓠꓬ ꓪꓴ-ꓢ ꓥꓳ꓿ ꓟ-ꓕꓲ ꓕꓳ ꓶ 5 ꓕꓱ 18 ꓝꓲꓸ ꓗꓪ ꓡꓳꓸ ꓠꓬ ꓕꓯ ꓙꓵꓽ ꓗ ꓟꓷꓽ ꓠꓷꓹ ꓝꓸ ꓢꓴ ꓕꓳ ꓶ ꓗꓪ ꓐꓳ ꓔ ꓟ ꓟꓴꓽ ꓗꓪ ꓟꓲ ꓠꓯ ꓟꓽ ꓙꓳ ꓗꓷ ꓡꓰˍ ꓥ ꓟꓲ ꓕꓲ ꓔꓳꓹ ꓐꓯˍ ꓟ ꓠꓬ ꓬꓲ ꓟꓬ ꓔꓲꓸ ꓕꓲ ꓟ꓾ ꓕꓲ ꓖꓳꓼ ꓐꓯˍ ꓟ ꓠꓬ ꓟꓬ ꓠꓸ꓾ ꓟꓬ ꓔꓲꓸ ꓟꓬ ꓠꓸ ꓕꓲ ꓢꓶꓽ ꓥ ꓟꓲ ꓐꓬ ꓡꓰ ꓟꓽ ꓓ꓿ ꓟꓽ ꓒꓬꓱꓼ ꓡ ꓟꓽ ꓐꓲ ꓡ ꓐꓰ ꓖꓳꓽ ꓡꓰ ꓟꓽ ꓓ ꓙꓳ꓿ ꓟꓴꓽ ꓗꓪ ꓟꓲ ꓠꓯ ꓗꓴ ꓜꓽ ꓮꓽ ꓙꓵ ꓖꓴ ꓡꓰˍ ꓥꓳ꓿ ꓟꓲ ꓠꓯ ꓗꓪ ꓬꓲ ꓑꓲꓸ ꓙꓳˍ ꓟ ꓒꓲ-ꓕꓱ ꓕꓳ ꓶ ꓠꓯꓸꓼ ꓗꓪ ꓐꓯˍ ꓟ ꓡꓰ ꓐꓰ 2 ꓒꓲ-ꓕꓱ ꓕꓳ ꓶ 3 ꓕꓱ 11 13 ꓝꓲꓸ ꓗꓪ ꓐꓯˍ ꓟ ꓡꓰ ꓬꓲ ꓑꓲꓸ ꓙꓳˍ ꓟ ꓥ ꓕ ꓑꓳꓸ ꓠꓬ ꓥꓶˍ ꓟ ꓮꓸ ꓔꓳꓸ ꓗꓪ ꓙꓴ ꓚꓲ ꓛꓴ ꓙꓲ ꓡꓰˍ ꓥꓳ ꓙꓳ꓿ ꓟꓲ ꓠꓯ ꓙꓳˍ ꓟ ꓥ ꓕ ꓑꓳꓸ ꓖꓴ ꓡꓰ ꓥ ꓟꓲ ꓪꓴ-ꓢ ꓐꓯ ꓘꓶ ꓠꓬ ꓕꓲ ꓔꓲꓸ ꓕꓲ ꓖꓳꓽ ꓜꓽ ꓟꓬ ꓔꓲꓸ ꓟꓬ ꓠꓸ ꓕꓲ ꓟ ꓥ ꓟꓲ ꓒꓲꓼ ꓟꓽ ꓓ꓾ ꓬꓲ ꓖꓳꓽ ꓗꓷ ꓡꓰ ꓟꓽ ꓓ꓾ ꓟꓽ ꓐꓲ ꓡ ꓐꓰ ꓗꓷ ꓡꓰ ꓟꓽ ꓓ ꓙꓳ꓿ ꓖꓳ ꓡꓱ ꓥ ꓟ ꓑꓶꓸ ꓓꓴ ꓕꓱ ꓡꓱ ꓟꓶꓽ ꓬꓲ ꓟꓽ ꓓꓳ ꓫꓵꓽ ꓕꓲ ꓞꓲꓼ ꓕꓲ ꓑ ꓙꓳ ꓔꓬ ꓟ ꓐꓯ ꓘꓶ ꓠꓬ ꓪꓴ-ꓢ ꓥꓳ ꓡꓯ꓿ ꓪꓴ-ꓢ ꓢꓲ ꓠꓲ ꓮ ꓕꓯ ꓥ ꓟꓲ ꓟꓶꓽ ꓡꓰ ꓟꓽ ꓓ꓿ ꓪꓴ-ꓢ ꓠꓬ ꓦꓵꓻ ꓡ ꓟ ꓟꓽ ꓙꓳ꓾ ꓡꓳꓹ ꓬꓰ ꓟ ꓟꓽ ꓙꓳ꓾ ꓬꓲ ꓠꓬ ꓮ ꓕꓯ ꓟꓲ ꓙꓳ ꓔꓬ ꓟ ꓟꓴꓽ ꓗꓪ ꓟꓲ ꓠꓯ ꓟꓽ ꓙꓳ ꓧꓶꓸ ꓕꓯ ꓡꓰ ꓟꓸ ꓫꓵ ꓟꓽ ꓙꓳ ꓕꓯ ꓡꓰ ꓪꓴ-ꓢ ꓙꓳ ꓔꓬ ꓟ ꓥ ꓪ꓿ ꓖꓳ ꓠꓬꓲ ꓟꓳꓸ ꓖꓶ ꓓꓴ ꓕꓳ ꓶ 1 ꓕꓱ 8 ꓝꓲꓸ ꓗꓪ ꓡꓳꓸ ꓠꓬ ꓕꓯ ꓬꓲ ꓪꓴꓸ ꓟꓽ ꓖꓶ ꓪꓴ-ꓢ ꓥꓳ꓾ ꓮꓽ ꓟꓶ ꓟꓽ ꓖꓶ ꓪꓴ-ꓢ ꓥꓳ꓾ ꓢ ꓖꓪ ꓟꓽ ꓖꓶ ꓪꓴ-ꓢ ꓥꓳ꓿ ꓪꓴ-ꓢ ꓠꓬ ꓮ ꓕꓯ ꓟꓲ ꓕꓱ ꓡꓱ ꓪꓴꓸ ꓡꓯꓼ ꓙꓳ ꓔꓬ ꓫꓵꓽ ꓥ ꓪ꓿ ꓓꓳ ꓡ ꓖꓴ ꓟꓽ ꓙꓳ꓾ ꓡꓱ ꓖꓴ ꓟꓽ ꓙꓳ꓾ ꓮ ꓕꓯ ꓟꓲ ꓙꓳ ꓔꓬ ꓟ ꓪꓴ-ꓢ ꓐꓯ ꓘꓶ ꓥ ꓟꓲ ꓕꓲ ꓔꓳꓹ ꓕꓲ ꓖꓳꓼ ꓤ ꓥ ꓟꓲ ꓬꓲ ꓖꓳꓼ ꓗꓷ ꓡꓰ ꓟꓽ ꓓ꓿ ꓖꓳ ꓠꓬꓲ ꓪꓴ-ꓢ ꓐꓯ ꓘꓶ ꓠꓬ ꓪꓴ-ꓢ ꓥꓳ꓾ ꓪꓴ-ꓢ ꓐꓯ ꓘꓶ ꓠꓬ ꓪꓴ-ꓢ ꓥꓳ ꓐꓰ ꓢ ꓘꓶꓽ ꓕꓲ ꓗꓪ ꓥ ꓪ꓿ ꓥ ꓪ꓿ ꓡꓲ ꓘꓶꓻ ꓕꓲ ꓘꓶ ꓪꓴ-ꓢ ꓐꓯ ꓘꓶ ꓠꓬ ꓢꓯꓼ ꓟꓬ ꓥ ꓡꓳ꓿ ꓢꓯꓼ ꓟꓬ ꓐꓯˍ ꓟ ꓠꓬ ꓟ-ꓕꓲ ꓕꓳ ꓶ 4 ꓕꓱ 4 ꓝꓲꓸ ꓠꓯꓸꓼ ꓗꓪ ꓐꓯ ꓗꓷ ꓟ ꓐꓰ ꓕꓲ ꓡꓰ ꓢ-ꓓꓯ ꓡꓰ ꓕꓱ ꓡꓱ ꓐꓯ ꓪ ꓬꓰ-ꓢꓴ ꓔꓯ ꓠꓴ ꓠꓬ ꓪꓴ-ꓢ ꓬꓰˍ ꓐꓰ ꓥ ꓕꓯ ꓠꓽ ꓡꓲ ꓞꓲ ꓮꓽ ꓑꓸ ꓑꓸ ꓦꓲ ꓟꓷꓼ ꓠꓲ ꓞꓰꓻ ꓥꓪꓽ ꓞꓰꓻ ꓥꓪꓽ ꓫꓵꓽ ꓖꓰ ꓚꓳ ꓢꓲ ꓡꓳ ꓓꓰ ꓕꓲ ꓟꓬ ꓟ ꓔꓯ ꓑꓸ ꓑꓸ ꓒꓬꓱꓼ ꓡ ꓝꓲ ꓢꓲ ꓠꓲ ꓜꓽ ꓟꓵ ꓐꓯ ꓖꓶˍ ꓡꓳ꓿ ꓖꓳ ꓕꓯ ꓟ-ꓕꓲ 4 ꓕꓱ 4 ꓝꓲꓸ ꓗꓪ ꓐꓯˍ ꓕꓯ ꓞꓳ ꓤ ꓪꓽ ꓤ ꓢꓯꓸ ꓔꓬ ꓐ ꓡ ꓠꓹ ꓟ ꓠꓬ ꓪꓴ-ꓢ ꓐꓯ ꓘꓶ ꓕꓲ ꓘꓶꓽ ꓡꓰ ꓕꓲ ꓘꓶꓽ ꓗꓪ ꓐꓰ ꓢꓯꓸ ꓔꓬ ꓪ ꓫꓵꓽ ꓥ ꓪ꓿ ꓑ ꓑ ꓗꓪ ꓐꓰ ꓢꓯꓸ ꓔꓬ ꓡꓳ ꓟꓽ ꓥ꓿ ꓪꓴ-ꓢ ꓐꓯ ꓘꓶꓽ ꓕꓲ ꓘꓶꓽ ꓡꓰ ꓕꓲ ꓘꓶꓽ ꓗꓪ ꓐꓰ ꓢꓯꓸ ꓔꓬ ꓟ ꓥꓳ꓿ ꓖꓳ ꓠꓬꓲ ꓬꓳ-ꓦ ꓕꓳ ꓶ 4 ꓕꓱ 14 ꓝꓲꓸ ꓗꓪ ꓡꓳꓸ ꓠꓬ ꓕꓯ ꓥꓪ ꓡꓲꓽ ꓖꓶ ꓓꓳꓻˍ ꓟ ꓢꓯꓼ ꓟꓬ ꓬꓰ ꓙꓬ ꓠꓬ ꓮ ꓕꓯꓹ ꓟꓽ ꓢꓲꓼ ꓡ꓿ ꓢ-ꓟ-ꓡꓲ ꓤ ꓟꓶ ꓤ ꓔꓯ ꓐꓯ ꓖꓴ ꓕꓲ ꓞꓲꓼ ꓕꓲ ꓑ ꓢꓲꓼ ꓡ ꓓꓴ ꓟꓽ ꓙꓳ꓾ ꓟꓶꓼ ꓡ ꓓꓴ ꓟꓽ ꓙꓳ꓿ ꓮ ꓕꓯ ꓥ ꓟꓲ ꓬꓲ ꓠꓯꓸꓼ ꓗꓪ ꓐꓰ ꓬꓲ ꓜꓲꓽ ꓑꓲꓹ ꓝꓴ ꓓꓳ ꓡ ꓟ ꓬꓲꓻ ꓚꓳꓹ ꓟꓶˍ ꓡꓰ ꓐꓰ ꓒꓬꓱꓼ ꓡ ꓥꓳ ꓐꓯ ꓖꓶˍ ꓡꓳ꓿ ꓖꓳ ꓕꓯ ꓤ ꓟꓶ ꓤ ꓠꓲ ꓐꓯ ꓖꓶˍ ꓟ ꓠꓬ ꓡꓰ ꓐꓯˍ ꓡ꓿ ꓳ ꓡꓯꓼ ꓐꓯˍ ꓖꓶ ꓥ ꓕꓲ ꓶ ꓕꓲ ꓙꓽ ꓙꓬ ꓚꓵꓽ ꓡ ꓟꓽ ꓛꓲ ꓠꓽ ꓟ ꓕꓱ ꓟ ꓥꓪ ꓔꓯ ꓖꓶ ꓓꓳ ꓡꓯ ꓐꓯˍ꓿ ꓬꓰ-ꓢꓴ ꓐꓯˍ ꓟ ꓠꓬ ꓕꓲ ꓞꓲꓼ ꓕꓲ ꓑ ꓪꓴ-ꓢ ꓙꓳˍ ꓡꓰ ꓙꓳ ꓔꓬ ꓓꓴ ꓢꓯꓼ ꓟꓬ ꓐꓯ ꓘꓶ ꓠꓬ ꓪꓴ-ꓢ ꓐꓯ ꓘꓶ ꓕꓱ ꓟ ꓥꓳ꓿ ꓪꓴ-ꓢ ꓕꓳ ꓶ ꓠꓬ ꓢꓯꓼ ꓟꓬ ꓐꓯ ꓘꓶ ꓥ ꓢꓲ ꓮ ꓕꓯꓽ ꓟꓲ ꓟꓶꓽ ꓡꓰ ꓟꓽ ꓓ ꓟ ꓐꓯ ꓘꓶ ꓕꓲ ꓟ ꓥ ꓪ꓿ ꓖꓳ ꓠꓬꓲ ꓮ ꓟ ꓥ ꓟꓲ ꓪꓴ-ꓢ ꓐꓯ ꓘꓶ ꓔꓯ ꓠ ꓠꓹ ꓠꓲꓹ ꓫꓵˍ ꓠꓬ ꓠꓴ ꓢꓯꓼ ꓟꓬ ꓠꓵ ꓠꓲꓹ ꓫꓵˍ ꓠꓬ ꓪꓴ-ꓢ ꓐꓯ ꓘꓶ ꓔꓯ ꓠ ꓠꓹ ꓡꓯ꓿ ꓦꓲ ꓘꓳ ꓑꓮꓲ ꓬꓰˍ ꓟ ꓬꓳ-ꓦ ꓕꓳ ꓶ 7 ꓕꓱ 37 ꓝꓲꓸ ꓗꓪ ꓡꓳꓸ ꓠꓬ ꓕꓯ ꓦꓲ ꓘꓳ ꓑꓮꓲ ꓗꓪ ꓠꓬ ꓬꓰ-ꓢꓴ ꓬꓲ ꓠꓬꓲ ꓤ ꓐꓴ ꓠꓲ ꓐꓯˍ ꓟ ꓠꓬ ꓮ ꓬꓲꓳ ꓠꓴ ꓕꓲ ꓠꓬꓲ ꓔꓲ ꓓꓽꓳ ꓫꓵꓽ ꓠꓽ ꓗꓷ ꓑꓮꓲ ꓓꓽ ꓟ ꓗꓪ ꓖꓰ ꓢꓲ ꓟꓲ ꓓꓳꓽ ꓙꓳ ꓙꓳ ꓓꓵꓽ ꓙ ꓟꓶ ꓓꓴ ꓢꓷꓸ ꓡꓰ ꓓꓴ ꓬꓰ ꓢꓲ ꓒꓴ ꓟꓴ ꓕꓽ ꓞꓳ ꓤ ꓙꓵꓽ ꓠꓬ ꓠꓴ ꓔꓯ ꓕꓲ ꓛꓳ ꓡ ꓥꓳ ꓡꓯ ꓐꓯ ꓖꓶ ꓠꓯ ꓐꓯ ꓖꓶˍ ꓕꓯ ꓬꓰ-ꓢꓴ ꓠꓬ ꓡꓰ ꓐꓯˍ ꓥꓪ ꓟꓽ ꓙꓰ ꓠꓴ ꓪꓽ ꓙꓰ ꓥꓪ ꓙꓲ ꓟꓽ ꓛꓲ ꓢꓰꓽ ꓟꓽ ꓙꓰ ꓐꓯ ꓕꓯ ꓑꓮꓲ ꓔꓱꓹ ꓫꓵ ꓗꓪ ꓬꓰ-ꓢꓴ ꓦꓰꓼ ꓞꓹ ꓬꓰ-ꓢꓴ ꓛꓲ ꓡꓳ ꓙꓳ꓿ ꓬꓰ-ꓢꓴ ꓟꓸ ꓟꓲ ꓚ ꓢꓲ ꓠꓲ ꓑꓮꓲ ꓖꓴ ꓡꓰˍ ꓟ ꓬꓲ ꓪꓽ ꓑꓮꓲ ꓠꓬ ꓫꓵꓽ ꓠꓬꓲ ꓬꓲ ꓫꓵꓽ ꓥ ꓟ ꓑꓶꓸ ꓓꓴ ꓑꓮꓲ ꓖꓴ ꓡꓰˍ ꓕꓲ ꓠꓬꓲ ꓟ ꓗꓪ ꓬꓰ-ꓢꓴ ꓠꓬ ꓦꓰꓼ ꓞꓹ ꓢꓲ ꓢꓯꓼ ꓓꓽ ꓟ ꓡꓰ ꓮꓽ ꓟ ꓢꓲꓽ ꓠꓬ ꓥꓪ ꓔꓯ ꓧꓪ ꓓꓳ ꓡꓯ꓿ ꓢꓯꓼ ꓟꓬ ꓠꓬ ꓪꓴ-ꓢ ꓕꓳ ꓶ ꓠꓬ ꓢꓯꓼ ꓟꓬ ꓕꓳ ꓶ ꓥꓳ꓿ ꓕꓱ ꓡꓱ ꓟ ꓔꓯ ꓓꓵꓽ ꓙ ꓟꓶˍ ꓕꓯ ꓧꓶꓸ ꓕꓯ ꓥ ꓠꓴꓽ ꓤ ꓠꓱ ꓔ ꓕꓽ ꓬꓲꓻ ꓚꓳ ꓓꓰ ꓗꓪ ꓔꓬ ꓕꓯ ꓮꓽ ꓩꓴꓸ ꓚꓬꓼ ꓟꓬ ꓟ ꓕꓲ ꓟ ꓙꓳˍ ꓢꓲ ꓠꓲ ꓞꓳ ꓟꓳꓽ ꓒ ꓡꓯꓼ ꓔꓲꓸ ꓟ ꓕꓲ ꓪꓴꓸ ꓕꓲ ꓟ ꓟꓯꓼ ꓙꓳˍ ꓢꓲ ꓠꓲ ꓖꓳ ꓟ ꓠꓽ ꓕꓳ ꓶ ꓚꓲꓸ ꓕꓲ ꓘꓰꓸ ꓥ ꓕ ꓑꓳꓸ ꓙꓵꓻ ꓖꓳ ꓗꓪ ꓓꓰ ꓖꓴ ꓚꓳ ꓔꓴˍ ꓕꓯ ꓗꓪ ꓟꓵꓽ ꓚꓳ ꓓ ꓪꓵꓽˍ ꓡꓰ ꓐꓰ ꓗꓹ ꓫꓵꓽ ꓕꓲ ꓥꓳ꓿ ꓞꓶꓻ ꓢꓷꓸ ꓔ ꓪ ꓡꓰ ꓔꓯꓹ ꓔꓯꓹ ꓪ ꓡꓰ ꓕꓲ ꓕꓲ ꓪ ꓡꓰ ꓔ ꓖꓶ ꓠꓲ ꓪꓴ-ꓢ ꓐꓯ ꓘꓶ ꓔꓯ ꓗꓷ ꓡꓰ ꓕꓲ ꓗꓷ ꓠꓯ ꓠꓴ ꓟ ꓡ ꓢꓯꓼ ꓟꓬ ꓐꓯ ꓘꓶ ꓥ ꓐꓯ ꓢꓲ ꓠꓲ ꓕꓱ ꓡꓱ ꓟꓯꓻ ꓤ ꓚꓬꓴ ꓟ ꓮꓽ ꓩꓴꓸ ꓚꓬꓼ ꓟꓲ ꓕꓲ ꓟ ꓙꓳ ꓗꓪ ꓛꓲ ꓥ꓿ ꓪꓴ-ꓢ ꓗꓸ ꓠꓯꓸ ꓠꓽ ꓗꓪ ꓖꓬ ꓡꓰ ꓟꓽ ꓢꓳꓸ ꓡꓰ ꓒꓲꓼ ꓪ ꓟꓴꓽ ꓗꓪ ꓓꓯ ꓥ ꓢ ꓗꓪ ꓒꓲꓼ ꓥ ꓢꓲ ꓫꓵꓽ ꓟꓳ ꓧꓪ ꓟꓳ ꓗꓷ ꓡꓰ ꓥꓳ꓿ ꓪꓴꓸ ꓠꓲ ꓪꓴ-ꓢ ꓐꓯ ꓘꓶ ꓠꓬ ꓢꓯꓼ ꓟꓬ ꓐꓯ ꓘꓶ꓾ ꓬꓲ ꓐꓯ ꓟ ꓡꓰ ꓐꓰ ꓢꓯꓼ ꓟꓬ ꓐꓯ ꓘꓶ꓾ ꓪꓴ-ꓢ ꓐꓯ ꓘꓶ ꓕꓳ ꓶ ꓗꓪ ꓙꓳˍ ꓟ ꓡꓰ ꓐꓰ ꓠꓴ ꓠꓯꓸꓼ ꓗꓪ ꓕꓱ ꓡꓱ ꓐꓰ ꓛꓳ ꓓꓳ ꓡ꓿ ꓪꓴ-ꓢ ꓐꓯ ꓘꓶ ꓗꓪ ꓠꓲꓹ ꓟ ꓠꓴꓽ ꓐꓯ ꓠꓬ ꓠꓲꓹ ꓟ ꓠꓴꓽˍ ꓟ ꓬꓰ ꓓꓳ ꓡ꓿ ꓖꓼ ꓖꓶ ꓐꓯ ꓠꓬ ꓖꓼ ꓖꓶˍ ꓟ ꓬꓰ ꓓꓳ ꓡ꓿ ꓫꓱꓹ ꓤ ꓐꓯ ꓠꓬ ꓫꓱꓹ ꓤˍ ꓟ ꓬꓰ ꓓꓳ ꓡ꓿ ꓦꓯꓸ ꓠꓲꓹ ꓕꓽ ꓙꓵꓽ ꓐꓯ ꓠꓬ ꓦꓯꓸ ꓠꓲꓹ ꓟꓽ ꓙꓲˍ ꓟ ꓠꓴ ꓠꓯꓸꓼ ꓗꓪ ꓐꓰ ꓕꓱ ꓡꓱ ꓛꓳ ꓓꓳ ꓡ ꓬꓰ ꓓꓳ ꓡ ꓕꓽ ꓠꓽ ꓳꓸ ꓟ ꓢꓯꓼ ꓟꓬ ꓥꓳ꓿ ꓢꓯꓼ ꓟꓬ ꓐꓯˍ ꓟ ꓠꓬ ꓪꓴ-ꓢ ꓐꓯ ꓘꓶ ꓜꓽ ꓓꓵꓽ ꓔ ꓐꓯˍ ꓟ ꓥ ꓟꓲ ꓠꓴ ꓗꓪ ꓐꓰ ꓕꓱ ꓡꓱ ꓬꓲ ꓢꓶꓽ ꓓꓱꓼ ꓡ ꓠꓲꓹ ꓟ ꓡꓶꓸ ꓓꓳ ꓡ ꓛꓳ ꓓꓳ ꓡ ꓟ ꓠꓬ ꓠꓴ ꓜꓽ ꓓꓵꓽ ꓔ ꓟ ꓥꓳ꓿ ꓖꓳ ꓟ ꓠꓬ ꓢꓯꓼ ꓟꓬ ꓥ ꓡꓳ꓿ ꓖꓳ ꓠꓬ ꓪꓴ-ꓢ ꓐꓯ ꓘꓶ ꓠꓬ ꓢꓯꓼ ꓟꓬ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓪꓽ ꓘꓴ ꓬꓲ ꓗꓪ ꓡ ꓢꓲ ꓠꓬꓲ ꓪꓴ-ꓢ ꓟꓸ ꓟꓲ ꓠ ꓠꓹ ꓟ ꓠꓬ ꓮꓸ ꓫꓵ ꓪꓴꓸ ꓠꓬꓲ ꓥ ꓡ꓿ ꓪꓴ-ꓢ ꓕꓳ ꓶ ꓗꓪ ꓜꓯꓻ ꓟꓽ ꓜꓳꓽˍ ꓟ ꓟꓽ ꓧꓳꓹ ꓟ ꓥꓪꓸ ꓫꓵꓽ ꓬꓰ ꓔꓬ ꓠꓲꓹ ꓮ ꓡꓲ ꓬꓰ ꓔꓬ ꓢꓰꓽ ꓥ ꓢꓶ ꓐꓯˍ ꓟ ꓠꓬ ꓚꓲ ꓚ ꓠꓹ ꓟ ꓐꓱ ꓶ ꓕꓱ ꓗꓪ ꓒꓬꓱꓽ ꓠꓬꓲ ꓓꓴ ꓗꓪ ꓒꓬꓱꓽ ꓠꓬꓲ ꓓꓴ ꓗꓪ ꓥꓪ ꓒꓬꓱꓽ ꓟꓬ ꓟ ꓮ ꓗꓪ ꓠꓯꓸ ꓥ ꓐꓯ ꓓꓴ ꓟ ꓒꓬꓱꓽ ꓠꓬꓲ ꓓꓴ ꓗꓪ ꓔꓱꓹ ꓠꓬꓲˍ ꓟ ꓡꓰ ꓐꓰ ꓪꓴ-ꓢ ꓟꓸ ꓟꓲ ꓠ ꓠꓹ ꓔ ꓕꓯ ꓕꓱ ꓡꓱ ꓔꓱꓹ ꓠꓬꓲ ꓔ ꓕꓱ ꓕꓲ ꓘꓶꓽ ꓟ ꓠꓽ ꓥꓪ ꓠꓽ ꓟꓽ ꓛꓳ ꓔꓬ ꓢꓲꓽ ꓐꓷ꓿ ꓠꓴ ꓠꓯꓸꓼ ꓗꓪ ꓕꓱ ꓡꓱ ꓓꓵꓽ ꓙꓽ ꓡ ꓔ ꓳꓸ ꓟ ꓔꓯ ꓜꓶꓸ ꓜꓶꓸ ꓠꓬꓹ ꓔ ꓢꓲ ꓠꓲ ꓛꓳ ꓖꓰ ꓠꓹ ꓟ ꓳꓸ ꓟ ꓠꓬ ꓢꓯꓼ ꓟꓬ ꓥꓳ ꓫꓵꓽ꓿ ꓑ ꓠꓽ ꓑ ꓙꓽ ꓖꓶ ꓟꓽ ꓛꓳ ꓕꓽ ꓠꓽ ꓠꓲ ꓢꓯꓼ ꓟꓬ ꓠꓲ ꓟꓽ ꓙꓳ ꓡ ꓪ꓿ ꓪꓴ-ꓢ ꓐꓯ ꓘꓶ ꓠꓯꓸꓼ ꓗꓪ ꓣꓳ ꓥ ꓟꓲ ꓢꓯꓸ ꓔꓬ ꓕꓯ ꓢꓯꓼ ꓟꓬ ꓥꓳ ꓐꓯ ꓓꓴ ꓟ ꓡꓲ ꓘꓶꓽ ꓠꓬ ꓕꓱ ꓟ ꓥ꓿ ꓥꓪꓽ ꓘꓶꓽ ꓕꓲ ꓘꓶꓽ ꓠꓬ ꓪꓴ-ꓢ ꓐꓯ ꓘꓶ ꓠꓬ ꓐꓯ ꓟꓴ ꓘꓶꓽ ꓕꓳ ꓶ ꓥ ꓙꓳ꓿ ꓢ-ꓚꓬ-ꓡꓲ-ꓬ ꓕꓳ ꓶ 5 ꓕꓱ 23 ꓝꓲꓸ ꓗꓪ ꓥ ꓠꓲ ꓵ ꓠꓲ ꓖꓳ ꓕꓯ ꓥꓪ ꓔ ꓥ ꓐꓰ ꓡꓳꓸ ꓠꓬꓹ ꓢꓰꓽ ꓡꓳ꓿ ꓠꓬꓲ ꓠꓹ ꓐꓬꓱꓻ ꓔꓬ ꓟ ꓕꓳ ꓶ ꓕꓲ ꓡꓰ ꓟꓳꓻˍ ꓡꓳ꓿ ꓖꓳ ꓕꓯ ꓬꓲ ꓡꓰ ꓥꓪ ꓔꓯ ꓠꓴ ꓮꓸ ꓫꓵ ꓟꓳꓻˍ ꓡꓳ ꓐꓰ ꓠ ꓠꓬꓲˍ ꓡꓳ꓿ ꓖꓳ ꓡꓱ ꓠꓬ ꓥꓪ ꓒꓳꓹ ꓖꓶ ꓢꓲ ꓐꓬꓱꓻ ꓔꓬ ꓟ ꓕꓳ ꓶ ꓡꓰ ꓕꓲ ꓟ ꓟꓳꓻˍ ꓡꓳ꓿ ꓫꓵꓻ ꓔꓯ ꓟꓳꓸ 20 ꓛꓬ ꓦꓲ ꓔꓯ ꓟꓳꓸ 10 ꓛꓬ ꓙꓳˍ ꓡꓳ ꓐꓰ ꓐꓯ ꓖꓶˍ ꓡꓳ꓿ 3 ꓝꓲꓸ ꓖꓳ ꓕꓯ ꓬꓲ ꓡꓰ ꓥꓪ ꓔꓯ ꓕꓱ ꓟ ꓠꓬ ꓟꓵꓽ ꓕꓯ ꓗꓳꓹ ꓕꓯ ꓗꓪ ꓓꓳ ꓙꓰˍ ꓟ ꓙꓱꓽ ꓘꓶꓽ ꓥ ꓡꓳ꓿ ꓮ ꓡꓲꓳ ꓐꓯ ꓠꓬ ꓘꓴꓽ ꓢꓴ ꓠꓯꓼ ꓢꓴ ꓮ ꓡꓲ ꓕꓲ ꓣꓳ ꓔꓯ ꓥ ꓟꓲ ꓕꓳ ꓶ ꓕꓱ ꓕꓲ ꓒꓳꓹ ꓗꓪ ꓐꓳ ꓔ ꓟ ꓔꓯ ꓛꓳ ꓢꓲ ꓟꓶꓽ ꓬꓰ ꓝꓲˍ ꓥꓳ꓿ ꓮꓽ ꓔꓳꓸ ꓪꓵꓼ ꓙꓱꓽ ꓘꓶꓽ ꓢꓴ ꓔꓯ ꓪꓵꓼ ꓙꓱꓽ ꓢꓴ ꓔꓯ ꓮ ꓡꓲ ꓕꓲ ꓣꓳ ꓔꓯ ꓥ ꓟꓲ ꓕꓳ ꓶ ꓕꓱ ꓖꓳ ꓕꓲ ꓒꓳꓹ ꓗꓪ ꓐꓳ ꓔ ꓟ ꓔꓯ ꓛꓳ ꓢꓲ ꓛꓴ ꓛꓰꓹ ꓡꓰ ꓝꓲˍ ꓥꓳ꓿ ꓪꓴ-ꓢ ꓐꓯ ꓘꓶꓽ ꓐꓯˍ ꓟ ꓟꓶ ꓥꓪꓽ ꓟ ꓕꓲ ꓟ ꓠꓬꓹ ꓫꓵꓽ ꓥ ꓐꓯ ꓔ ꓠꓽ ꓠꓲ ꓐꓯ ꓟꓴ ꓘꓶꓽ ꓕꓳ ꓶ ꓪꓴ-ꓢ ꓐꓯ ꓘꓶꓽ ꓗꓪ ꓙꓳˍ ꓟ ꓡꓰ ꓐꓰ ꓠꓴ ꓟꓽ ꓛꓳ ꓔꓬ ꓠꓬ ꓠꓴ ꓠꓯꓸꓼ ꓗꓪ ꓪꓴ-ꓢ ꓐꓯ ꓘꓶꓽ ꓟꓽ ꓜꓽ ꓓꓵꓽ ꓔ ꓠꓬ ꓬꓳ-ꓦ ꓕꓳ ꓶ 3 ꓕꓱ 36 ꓝꓲꓸ ꓗꓪ ꓐꓯ ꓕꓯ ꓮꓸ ꓐꓲ ꓙꓳ ꓢꓴ ꓠꓬ ꓢꓯꓼ ꓟꓬ ꓙꓳˍ ꓡꓳ꓿ ꓮꓸ ꓐꓲ ꓙꓳ ꓢꓴ ꓠꓬ ꓪꓴ-ꓢ ꓐꓯ ꓘꓶꓽ ꓗꓪ ꓛꓳ ꓔꓬ ꓟ ꓠꓬ ꓮꓸ ꓐꓲ ꓙꓳ ꓢꓴ ꓥꓳ꓿ ꓮꓸ ꓐꓲ ꓔꓯ ꓟꓽ ꓛꓳ꓾ ꓮꓸ ꓐꓲ ꓟꓽ ꓙꓳ ꓢꓴ ꓠꓬ ꓢꓯꓼ ꓟꓬ ꓟꓽ ꓙꓳ꓿ ꓪꓴ-ꓢ ꓦꓶꓻ ꓠꓲꓹ ꓬꓲ ꓕꓯꓽ ꓢꓲ ꓗꓪ ꓚꓰꓹ ꓓ ꓥ ꓙꓳ꓿ ꓖꓳ ꓠꓬꓲ ꓪꓴ-ꓢ ꓐꓯ ꓘꓶꓽ ꓠꓯꓸꓼ ꓗꓪ ꓣꓳ ꓟꓽ ꓛꓳˍ ꓕꓯ ꓐꓯ ꓟꓴ ꓐꓯ ꓟꓴ ꓘꓶꓽ ꓡ ꓓꓴ ꓠꓬꓲꓽ ꓞꓲ ꓛꓬ ꓫꓵꓸˍ ꓟ ꓞꓲ ꓛꓬ ꓦꓲꓸˍ ꓟ ꓒꓯꓼ ꓡꓯꓼ ꓤ ꓒꓯꓼ ꓡꓯꓼ ꓕꓱ ꓡꓱ ꓐꓱꓻ ꓔꓬ ꓥ ꓙꓳ꓿ ꓢ ꓚꓬꓼ ꓡꓰ ꓬꓰ ꓔꓯ ꓟꓳꓸ ꓖꓶˍ ꓟ ꓕꓱ ꓡꓱ ꓟꓳꓸ ꓔ ꓐꓴ꓿ ꓟꓸ ꓫꓵꓽ ꓕꓳ ꓶ ꓠꓲꓹ ꓐꓯ ꓔ ꓘꓴꓽ ꓢꓴ ꓠꓯ ꓢꓴ ꓬꓲ ꓗꓪ ꓡꓱꓼ ꓖꓰ ꓢꓲ ꓠꓲ ꓖꓳ ꓟ ꓠꓲ ꓧꓶꓽ ꓡꓰ ꓝꓸ ꓥ ꓙꓳ꓿ ꓮꓽ ꓔꓳ ꓪꓵꓼ ꓙꓱꓽ ꓢꓴ ꓔꓯ ꓖꓳ ꓟ ꓠꓲ ꓧꓶꓽ ꓡꓰ ꓝꓸ ꓥ ꓙꓳ꓿ ꓪꓴꓸ ꓠꓬꓲ ꓪꓴ-ꓢ ꓐꓯ ꓘꓶꓽ ꓠꓬ ꓐꓯ ꓟꓴ ꓕꓳ ꓶ ꓥ꓿ ꓡꓴꓽ ꓘꓹ ꓕꓳ ꓶ 3 ꓕꓱ 9 ꓝꓲꓸ ꓠꓯꓸꓼ ꓗꓪ ꓡꓳꓸ ꓠꓬ ꓕꓯ ꓮꓸ ꓞꓳ ꓠꓬ ꓮ ꓟꓶ ꓡꓰ ꓢꓲꓹ ꓜꓲ ꓬꓲ ꓚꓰ ꓗꓪ ꓟꓳꓸ ꓔ ꓡꓳ꓿ ꓙꓲˍ ꓟ ꓢꓲꓹ ꓢꓶꓽ ꓟꓽ ꓓꓵˍ ꓟ ꓢꓲꓹ ꓜꓲ ꓮꓽ ꓙꓵ ꓘꓶꓽ ꓩꓴ ꓗ ꓥꓳ ꓐꓰ ꓬꓳ-ꓦ ꓡꓰ ꓕꓱ ꓡꓱ ꓢꓷꓸ ꓙ ꓟꓳ ꓙ꓿ ꓮꓸ ꓞꓳ ꓟ ꓠꓬ ꓮꓸ ꓫꓵ ꓥ ꓡ꓿ ꓪꓴ-ꓢ ꓐꓯ ꓘꓶꓽ ꓥꓳ꓿ ꓪꓴ-ꓢ ꓐꓯ ꓘꓶꓽ ꓠꓬ ꓥ ꓠꓴꓽ ꓕꓲ ꓦꓬꓼ ꓧꓪ ꓠꓲ ꓬꓲ ꓞꓲ ꓑꓶ ꓟꓳꓸ ꓦ ꓥ꓿ ꓮꓸ ꓞꓳ ꓠꓽ ꓠꓲ ꓐꓯ ꓐꓯ ꓖꓴ ꓟꓽ ꓓ ꓢꓲꓹ ꓜꓲ ꓛꓲ ꓔꓲ ꓗꓪ ꓖꓳ ꓠꓬ ꓡꓰ ꓕꓲ ꓦꓲ ꓗꓪ ꓥ ꓟꓲ ꓢꓲꓽ ꓫꓬ ꓕꓳ ꓶ ꓟ ꓕꓽ ꓠꓴ ꓔꓯ ꓐꓯ ꓟꓴ ꓘꓶꓽ ꓓꓴ ꓮꓸ ꓞꓳ ꓟ ꓥꓳ꓿ ꓪꓴꓸ ꓗꓪ ꓟ ꓔꓯ ꓚꓲꓸ ꓚꓬ ꓢꓲ ꓠꓴ ꓬꓰˍ ꓟ ꓔꓯ ꓟꓽ ꓜꓯꓻ ꓣꓳꓽ ꓡꓰ ꓕꓯ ꓢꓲꓽ ꓫꓬ ꓕꓳ ꓶ ꓗꓪ ꓟꓽ ꓜꓯꓻ ꓣꓳꓽ ꓡꓰ ꓐꓯ ꓟꓴ ꓠꓬ ꓪꓴꓸ ꓗꓪ ꓘꓶꓽ ꓡ ꓪꓴꓸ ꓫꓵꓽ ꓥ ꓪ꓿ ꓖꓳ ꓠꓬꓲ ꓪꓴ-ꓢ ꓐꓯ ꓘꓶꓽ ꓠꓽ ꓔꓯꓹ ꓠꓽ ꓔꓯꓹ ꓗꓹ ꓛꓲ ꓥꓳ꓿ ꓮꓽ ꓔꓳ ꓔꓯꓹ ꓚꓬꓴˍ ꓓꓰ ꓖꓼ ꓠꓽ ꓟꓽ ꓔ ꓡꓳ꓿ ꓕꓱ ꓟ ꓠꓽ ꓣꓳ ꓔꓯ ꓐꓯ ꓟꓴ ꓘꓶꓽ ꓠꓹ ꓟ ꓣꓳ ꓛꓬꓼ ꓟꓵˍ ꓔꓳꓸ ꓗꓪ ꓙꓰ ꓠꓹ ꓟ ꓕꓳ ꓶˍ ꓟꓲ ꓕꓱ ꓟ ꓥ ꓢꓲꓽ ꓥ꓿ ꓪꓴ-ꓢ ꓐꓯ ꓘꓶꓽ ꓔꓯ ꓟꓽ ꓪꓽˍ ꓟ ꓬꓰˍ ꓠꓬ ꓪꓴ-ꓢ ꓐꓯ ꓟꓴ ꓘꓶꓽ ꓢꓲ ꓛꓬꓼ ꓟꓵ ꓗꓪ ꓘꓶꓽ ꓩꓴ ꓓꓴˍ ꓓꓰꓽ ꓥ ꓪ꓿ ꓐꓯ ꓓꓴ ꓟ ꓥꓪꓽ ꓘꓶꓽ ꓠꓬ ꓐꓯ ꓟꓴ ꓘꓶꓽ ꓕꓳ ꓶ ꓥ ꓐꓷ꓿ ꓛꓳꓽ ꓘꓶꓽ ꓕꓲ ꓘꓶꓽ ꓗꓪ ꓡꓳꓸ ꓠꓬ ꓕꓯ ꓪꓴ-ꓢ ꓐꓯ ꓘꓶꓽ ꓠꓬ ꓡꓽ ꓞꓳ ꓔꓯ ꓕꓱ ꓡꓱ ꓒꓳꓹ ꓬꓲ ꓝꓲ ꓓꓴ ꓥ ꓐꓷ꓾ ꓡꓶꓸ ꓑ ꓬꓲ ꓝꓲ ꓓꓴ ꓥ ꓐꓷ ꓐꓰ ꓐꓯ ꓠꓲꓹ ꓫꓵˍ ꓡꓳ꓿ ꓪꓴ-ꓢ ꓕꓳ ꓶ ꓕꓱ ꓟ ꓠꓽ ꓠꓲ ꓡꓽ ꓞꓳ ꓔꓯ ꓕꓱ ꓡꓱ ꓐꓰ ꓒꓳꓹ ꓡꓰ ꓝꓲˍ ꓟ꓾ ꓡꓶꓸ ꓑ ꓬꓲ ꓝꓲˍ ꓟ ꓫꓱꓹ ꓥ ꓕ ꓑꓳꓸ ꓑ ꓬꓲ ꓝꓲˍ ꓟ ꓥ ꓪ꓿ ꓮ ꓡꓲꓳ ꓐꓯ ꓠꓬ ꓡꓴꓽ ꓘꓹ ꓕꓳ ꓶ 19 ꓕꓱ 1 ꓝꓲꓸ ꓗꓪ ꓠꓬ ꓝꓲꓸ ꓫꓬ ꓢꓴ ꓪꓴꓸ ꓓꓵ ꓣꓱꓽ ꓢꓴ ꓢ-ꓘꓰ-ꓬꓴ ꓟꓲ ꓓ ꓟ ꓕꓲ ꓣꓳ ꓙꓳ ꓥ ꓙꓳ꓿ ꓙꓱꓽ ꓡꓱꓸ ꓘꓳꓽ ꓗꓪ ꓔꓬ ꓢꓲ ꓬꓰ-ꓢꓴ ꓬꓲ ꓔꓯ ꓔꓳꓹ ꓜꓳꓽ ꓢꓲ ꓬꓲ ꓦꓲ ꓗꓪ ꓗꓹ ꓛꓲ ꓛꓲˍ ꓐꓰ ꓘꓳ ꓣꓴ ꓢꓲ ꓠꓲ ꓬꓰ-ꓢꓴ ꓬꓲ ꓦꓲ ꓗꓪ ꓓꓵꓽ ꓡ ꓕꓯ ꓢ-ꓘꓰ-ꓬꓴ ꓫꓱꓹ ꓟ ꓡꓶꓸ ꓙꓳ ꓧꓶꓸ ꓕꓯ ꓠꓬ ꓘꓴꓽ ꓒꓯꓹ ꓤ ꓢꓴ ꓘꓳꓹ ꓜꓽ ꓢꓴ ꓜꓲ ꓞꓳꓹ ꓪꓴꓽ ꓡꓯꓼ ꓢꓴ ꓬꓲ ꓫꓵꓽ ꓪꓴꓸ ꓠꓬꓲ ꓜꓲ ꓞꓳꓹ ꓪꓴꓽ ꓡꓯꓼ ꓢꓴ ꓥ ꓟ ꓢꓷꓸ ꓪ ꓓ ꓐꓯ ꓠꓯ ꓢꓲ ꓒꓽ ꓥꓪ ꓮꓽ ꓟ ꓔꓯ ꓘꓳꓹ ꓜꓽ ꓗꓷ ꓠꓬ ꓡꓲ ꓒꓯꓼ ꓡꓲ ꓖꓶ ꓥ꓿ ꓕꓲ ꓒꓯꓼ ꓘꓳꓹ ꓜꓽ ꓠꓬ ꓡꓲ ꓒꓯꓼ ꓡꓲ ꓖꓶ ꓥ ꓐꓯˍ ꓟ ꓬꓲ ꓠꓲꓽ ꓟ ꓔꓯ ꓑ ꓡꓳ ꓫꓵꓽ ꓧꓶꓸ ꓕꓯ ꓠꓬ ꓘꓳꓹ ꓜꓽ ꓢꓴ ꓮ ꓟꓶ ꓠꓬ ꓟꓽ ꓣꓳ ꓟꓽ ꓘꓳꓹ ꓜꓽ ꓐꓯˍ ꓟ ꓬꓲ ꓠꓲꓽ ꓟ ꓡꓶꓸ ꓡꓰ ꓣꓳ꓿ ꓪ ꓕꓽ ꓢꓲ ꓠꓲ ꓖꓴꓽ ꓙꓴꓽ ꓟ ꓠꓬꓲꓽ ꓐꓶꓽ ꓠꓬꓲꓽ ꓐꓶꓽ ꓘꓶꓽ ꓕꓲ ꓐꓶꓽ ꓟ ꓠꓬ ꓫꓸ ꓢꓴ ꓔꓯ ꓖꓶ ꓥ ꓐꓯ ꓠꓴ ꓟ ꓕꓱ ꓡꓱ ꓐꓯ ꓩꓴ ꓡ ꓔꓯ ꓧꓶꓸ ꓕꓯ ꓠꓬ ꓖꓳ ꓡꓱ ꓖꓶ ꓟꓽ ꓐ ꓡ꓿ ꓬꓰ-ꓢꓴ ꓟꓽ ꓙꓳˍ ꓕꓯ ꓪꓴ-ꓢ ꓐꓯ ꓘꓶ ꓬꓲ ꓠꓯꓸꓼ ꓗꓪ ꓟꓽ ꓓꓵꓽ ꓡ ꓕꓯ ꓬꓲ ꓫꓱꓽ ꓡꓶꓸ ꓑ ꓓꓴ ꓟꓽ ꓙꓳ꓿ ꓖꓳ ꓡꓱ ꓥ ꓟꓲ ꓪꓴ-ꓢ ꓐꓯ ꓘꓶ ꓬꓲ ꓠꓯꓸꓼ ꓗꓪ ꓓꓵꓽ ꓡ ꓕꓯ ꓬꓲ ꓫꓱꓽ ꓮꓽ ꓙꓵ ꓡꓶꓸ ꓑ ꓙꓳ꓿ ꓠꓬꓲꓸ ꓟꓲ ꓣꓳ ꓕꓲ ꓜꓴꓻ ꓥ ꓟꓲ ꓕꓱ ꓡꓱ ꓥꓳ꓿ ꓕꓱ ꓡꓱ ꓜꓲ ꓡꓯꓽ ꓘꓳ ꓠꓹ ꓟ ꓐꓰ ꓕꓱ ꓡꓱ ꓪꓴ-ꓢ ꓔꓯ ꓢꓷꓸ ꓡ ꓟ ꓥ ꓟꓲ ꓪꓴ-ꓢ ꓐꓯ ꓘꓶ ꓑ ꓙꓽ ꓟ ꓑꓶꓸ ꓓꓴ ꓞꓳ ꓟꓽ ꓙꓲˍ ꓟ ꓞꓳ ꓤ ꓥ ꓟꓲ ꓞꓳ ꓡ ꓞꓳ ꓗ ꓡ ꓥ ꓟꓲ ꓟꓸ ꓟꓽ ꓠ ꓢꓴ ꓥ ꓟꓲ ꓪꓴꓸ ꓟꓽ ꓠ ꓢꓴ ꓥ ꓟꓲ ꓮꓽ ꓙꓵ ꓥ ꓟꓲ ꓪꓴ-ꓢ ꓐꓯ ꓘꓶꓽ ꓗꓪ ꓐꓰ ꓡꓶꓸ ꓑ ꓡꓰ ꓢꓲ ꓠꓲ ꓙꓲꓻ ꓒꓶꓽ ꓡꓰ ꓓꓳꓽ ꓠꓲꓹ ꓟꓽ ꓫꓵ꓾ ꓟꓴꓽ ꓘꓴꓽ ꓡꓰ ꓛꓲ ꓠꓲꓹ ꓟꓽ ꓫꓵ꓾ ꓞꓳ ꓡ ꓞꓳ ꓗ ꓡ ꓡꓰ ꓬꓰ ꓟꓽ ꓐ ꓡ꓿ ꓪꓴ-ꓢ ꓐꓯ ꓘꓶꓽ ꓟ ꓠꓲ ꓕꓱ ꓡꓱ ꓒꓳꓹ ꓙꓰ ꓢ ꓟꓽ ꓑꓶꓸ ꓓꓴ꓾ ꓡꓶꓸ ꓙꓰ ꓢ ꓟꓽ ꓑꓶꓸ ꓓꓴ꓾ ꓠꓲꓹ ꓟ ꓠꓴꓽˍ ꓟ ꓠꓲꓹ ꓠꓵ ꓡꓯꓽ ꓘꓳ ꓗꓴꓸˍ ꓟ꓾ ꓙꓽ ꓗꓴ ꓡꓯꓽ ꓘꓳ ꓗꓴꓸˍ ꓟ꓾ ꓕꓲ ꓠꓲꓹ ꓕꓲ ꓪꓺꓼ ꓐꓰ ꓧꓳꓹ ꓡꓯꓽ ꓘꓳ ꓗꓴꓸˍ ꓟ ꓪꓴ-ꓢ ꓐꓯ ꓘꓶꓽ ꓗꓪ ꓐꓰ ꓡꓶꓸ ꓑ ꓩꓴ ꓡ ꓓꓴ ꓟꓽ ꓥ ꓪ꓿ ꓝꓲ ꓓꓴ ꓕꓳ ꓶ 9 ꓕꓱ 19 ꓝꓲꓸ 20 ꓝꓲꓸ ꓗꓪ ꓡꓳꓸ ꓠꓬ ꓕꓯ ꓮꓸ ꓓꓲꓽ ꓟꓸ ꓟꓽ ꓠ ꓢꓴ ꓟ ꓠꓬ ꓢꓳ-ꓡꓳ ꓥ ꓡꓳ꓿ ꓮꓽ ꓠꓱ ꓟꓶꓽ ꓠꓱ ꓕꓯ ꓢꓳ-ꓡꓳ ꓠꓬ ꓙꓵꓽ ꓗ ꓔꓯ ꓟꓳꓸ ꓮꓸ ꓓꓲꓽ ꓠꓲꓹ ꓟ ꓡꓱ ꓢꓴ ꓕꓲ ꓣꓳ ꓟ ꓗꓷ ꓡꓰ ꓪ꓿ ꓖꓳ ꓡꓱ ꓥ ꓕꓯ ꓠꓬ ꓠꓲꓹ ꓟ ꓡꓱ ꓠꓬꓽ ꓜꓲꓻ ꓡꓰ ꓟ ꓑꓶꓸ ꓓꓴ ꓬꓲ ꓠꓬ ꓢꓳ-ꓡꓳ ꓐꓯˍ ꓟ ꓠꓬ ꓞꓳ ꓔꓲ ꓡꓰ ꓮꓽ ꓘꓶꓹ ꓖꓶ ꓟꓽ ꓟꓴ ꓫꓵꓽ ꓬꓲ ꓛꓲ ꓪꓵꓽ ꓡꓰ ꓖꓳ ꓖꓳ ꓐꓰ ꓔꓳꓸ ꓫꓵꓽ ꓥ ꓙꓳ꓿ ꓞꓳ ꓠꓲ ꓐꓯ ꓠꓬ ꓬꓲ ꓒꓳꓽ ꓟꓽ ꓓꓶꓽ ꓦ ꓖꓶ ꓠꓲ ꓞꓳ ꓠꓲꓹ ꓚ ꓟꓲꓽ ꓗꓪ ꓚꓸ ꓕꓽ ꓠꓬ ꓮꓽ ꓘꓶꓹ ꓖꓶ ꓟꓽ ꓟꓴ ꓞꓳ ꓲ ꓡꓲ ꓤ ꓥ ꓢꓲ ꓠꓲ ꓬꓲ ꓛꓲ ꓒꓯꓹ ꓟ ꓖꓳ ꓖꓳ ꓐꓰ ꓔ ꓠꓲ ꓮꓽ ꓘꓶꓸ ꓦꓲ ꓮꓽ ꓘꓶꓸ ꓪꓴꓽ ꓫꓵꓽ ꓕꓲ ꓫꓵꓽ ꓥ ꓢꓲ ꓠꓲ ꓑꓲ ꓡꓲ ꓑꓲ ꓡꓲ ꓟꓽ ꓠꓸ ꓫꓵꓽ ꓕꓲ ꓫꓵꓽ ꓟ ꓥ ꓙꓳ꓿ ꓖꓳ ꓡꓱ ꓟꓽ ꓠ ꓟ ꓑꓶꓸ ꓓꓴ ꓙꓵꓽ ꓗ ꓠꓬ ꓖ ꓟ ꓡꓲ ꓬꓰ ꓡꓯꓼ ꓒꓯꓹ ꓗꓪ ꓢꓳ ꓓꓴ ꓔ ꓟ ꓑꓶꓸ ꓓꓴ ꓕꓲ ꓟꓽ ꓢꓲ ꓠꓽ ꓟꓽ ꓕꓲ ꓥꓳ ꓡꓯ ꓐꓯ ꓢꓲ ꓠꓲ ꓖꓳ ꓟ ꓔꓯ ꓠꓬ ꓫꓵꓻ ꓗꓴ ꓑꓵꓽ ꓢꓲ ꓠꓲ ꓙꓱ-ꓣꓴ-ꓢ-ꓡꓱ ꓗꓪ ꓗꓸ ꓧꓪ ꓗꓸ ꓧꓪ ꓙꓳ꓾ ꓢ-ꓟ-ꓡꓲ ꓟꓵꓽ ꓗꓪ ꓬꓴ-ꓓ ꓟꓵꓽ ꓮꓽ ꓙꓵ ꓗꓪ ꓗꓸ ꓧꓪ ꓖꓴ ꓡꓰ ꓢꓲ ꓠꓲ ꓮ ꓗꓪ ꓗꓸ ꓧꓪ ꓗꓹ ꓬꓲ ꓢꓲ ꓓꓴ ꓥ ꓢꓲ ꓐꓯ ꓠꓬ ꓔ ꓔ ꓢꓲ ꓫꓵꓻ-ꓡꓲ-ꓬ ꓟꓵꓽ ꓗꓪ ꓠꓬ ꓬꓲ-ꓢꓷ-ꓡꓰ ꓟꓵꓽ ꓟꓽ ꓥ ꓟ ꓗꓪ ꓫꓵꓻ-ꓡꓲ-ꓬ ꓟꓵꓽ ꓗꓪ ꓔ ꓟ ꓢꓶꓽ ꓗꓪ ꓕꓲ ꓧꓪ ꓔꓷꓹ ꓗꓽ ꓖꓰ ꓢꓲ ꓪꓴꓸ ꓗꓪ ꓡꓰ ꓙꓵꓽ ꓪ ꓕꓳ ꓶ ꓓꓰꓽ ꓢꓲ ꓗꓸ ꓧꓪ ꓖꓬ ꓢ ꓕꓲ ꓠꓬꓲ ꓟꓽ ꓠꓺ ꓫꓵꓽ ꓬꓲ ꓫꓱꓽ ꓟ ꓕꓲ ꓠꓬ ꓦꓶꓻ ꓫꓵꓽ ꓕꓲ ꓠꓬ ꓪꓴꓻ ꓫꓵꓽ ꓕꓲ ꓣꓳ ꓥ ꓪꓴꓽ꓿ ꓖꓳ ꓡꓱ ꓥ ꓟꓲ ꓢꓲ ꓒꓽ ꓬꓰ-ꓢꓴ ꓡꓰ ꓔ ꓟ ꓢꓶꓽ ꓙ ꓖꓴ ꓗꓪ ꓢꓳ ꓡꓳ꓿ ꓠꓴ ꓮꓸ ꓫꓵ ꓪꓴꓸ ꓠꓬꓲ ꓥ ꓔꓯ ꓗꓸ ꓧꓪ ꓥ ꓮ ꓡꓲ ꓗꓷ ꓪꓰ ꓠꓴ ꓗꓸ ꓓꓴ ꓔꓯ ꓑꓰꓹ ꓠꓬ ꓠꓴ ꓠꓻ ꓓꓴ ꓮꓽ ꓓꓲꓽ ꓥ ꓐꓯ꓿ ꓗꓸ ꓓꓴ ꓐꓯ ꓟ ꓠꓬ ꓐꓽ ꓥꓶ꓾ ꓐꓽ ꓥꓶ ꓮꓸ ꓕꓽ ꓛꓱꓹ ꓕꓯ ꓡꓰ ꓟ ꓔꓯ ꓛꓲ ꓒꓯꓼ ꓟ ꓠꓲ ꓕꓲ ꓕꓷꓹ ꓑꓰꓽ ꓥꓳ ꓐꓯ ꓠꓬ ꓐꓽ ꓥꓶ ꓟ ꓟꓽ ꓠ ꓡꓰ꓾ ꓮꓸ ꓕꓽ ꓛꓱꓹ ꓟ ꓟꓽ ꓠ ꓡꓰ꓾ ꓣꓳꓽ ꓔꓲ ꓠ ꓡꓰ ꓓꓴ ꓥ꓿ ꓖꓳ ꓡꓱ ꓠꓬꓲ ꓗꓸ ꓓꓴ ꓔꓯ ꓑꓰꓹ ꓠꓬ ꓠꓴ ꓠ ꓡꓰ ꓥꓳ ꓐꓰ ꓐꓯ ꓖꓶ ꓡ ꓕꓯ꓾ ꓳ ꓕꓱ ꓟ ꓥ ꓐꓷ ꓡꓯ ꓐꓯ ꓢꓲ ꓠꓲ ꓠꓽ-ꓢ-ꓡꓱ ꓢꓴ ꓬꓰ-ꓢꓴ ꓕꓱ ꓟ ꓔꓲ ꓧꓪꓸ ꓟꓽ ꓓ ꓐꓷ꓾ ꓕꓲ ꓟ ꓔꓲ ꓥ ꓐꓷ ꓐꓯ ꓢꓲ ꓠꓲ ꓖꓳ ꓕꓲ ꓠꓬꓲ ꓗꓪ ꓐꓰ ꓢꓳ-ꓡꓳ ꓠꓬ ꓬꓰ-ꓢꓴ ꓔꓯ ꓘꓳ ꓣꓴ ꓟꓶ ꓡꓰ ꓗꓽ ꓠꓯ ꓬꓲ ꓫꓱꓹ ꓮꓽ ꓙꓵ ꓡꓶꓸ ꓑ ꓙꓳ꓿ ꓘꓴ ꓜꓲ ꓞꓳ ꓔꓯ ꓗꓸ ꓧꓪ ꓟ ꓠꓲꓹ ꓠꓵˍ ꓟ ꓑ ꓙꓳ꓿ ꓘꓴ ꓜꓲ ꓞꓳ ꓔꓯ ꓓꓶꓽ ꓠꓬꓲ ꓔꓲꓸ ꓠꓬꓲ ꓞꓳꓹ ꓠꓬꓲ ꓬꓰˍ ꓟ ꓮꓽ ꓙꓵ ꓡꓱꓸ ꓠꓬ ꓫꓱꓸ ꓤˍ ꓟ ꓬꓰ ꓙ ꓠꓲꓹ ꓫꓸ ꓟ ꓠꓲꓹ ꓟ ꓞꓹ ꓐꓰ ꓕꓱ ꓡꓱ ꓒꓳꓹ ꓡ ꓖꓪ꓿ ꓖꓳ ꓡꓱ ꓥ ꓟ ꓑꓶꓸ ꓓꓴ ꓪꓴ-ꓢ ꓐꓯ ꓘꓶ ꓕꓱ ꓟ ꓠꓽ ꓡ ꓞꓳ ꓫꓱꓹ ꓔꓯ ꓡꓶꓸ ꓑ ꓙꓰ ꓝꓲ ꓓꓴ꓾ ꓡ ꓞꓳ ꓫꓱꓹ ꓔꓯ ꓒꓳꓹ ꓡ ꓝꓲ ꓓꓴ ꓥ ꓢꓲ ꓠꓬꓲꓸ ꓟꓲ ꓢꓯꓼ ꓟꓲ ꓠꓯ ꓞꓳ ꓤ ꓥ ꓟꓲ ꓟꓴꓽ ꓗꓪ ꓞꓳ ꓤ ꓒꓳꓹ ꓬꓲ ꓠꓹ ꓟ ꓐꓱ ꓟ ꓕꓱ ꓡꓱ ꓬꓰ ꓔꓬ ꓫꓵꓽ ꓥ ꓪ꓿ ꓠꓬꓲꓸ ꓟꓲ ꓣꓳ ꓟꓲ ꓠꓯ ꓗꓪ ꓢꓯꓸ ꓔꓬ ꓕꓯ ꓠꓬ ꓟꓲ ꓠꓯ ꓞꓳ ꓤ ꓥꓳ꓿ ꓬꓲ ꓪꓽ ꓕꓲ ꓗꓶꓸ ꓤ ꓖꓶ ꓣꓳ ꓖꓶ ꓕꓲ ꓗꓶꓸ ꓤ ꓛꓲ ꓥꓳ꓿ ꓬꓲ ꓪꓽ ꓖꓳ ꓓꓱ ꓞꓲꓽ ꓠꓬ ꓣꓳ ꓖꓶ ꓖꓳ ꓓꓱ ꓞꓲꓽ ꓛꓲ ꓥꓳ꓿ ꓖꓳ ꓡꓱ ꓥ ꓟꓲ ꓢ ꓖꓳ ꓣꓳ ꓟꓲ ꓠꓯ ꓗꓪ ꓐꓰ ꓕꓱ ꓡꓱ ꓡꓶꓸ ꓑ ꓡꓶꓸ ꓑ ꓪꓴ-ꓢ ꓐꓯ ꓘꓶ ꓐ ꓕꓱ ꓡꓱ ꓜꓽ ꓓꓵ ꓕꓱ ꓡꓱ ꓜꓽ ꓓꓵ ꓢꓲ ꓠꓲ ꓬꓲ ꓫꓱꓹ ꓟ ꓕꓱ ꓡꓱ ꓡꓶꓸ ꓑ ꓬꓰ ꓕꓯ ꓡꓶꓸ ꓑ ꓐꓯˍ ꓟ ꓠꓽ ꓠꓲ ꓐꓲ ꓙꓱꓽ꓾ ꓐꓲ ꓙꓱꓽ ꓟ ꓔꓯ ꓖꓶ ꓓꓵꓽ ꓙ ꓛꓲˍ ꓥ꓿ ꓐꓲ ꓙꓱꓽ ꓟ ꓠꓽ ꓣꓳ ꓮꓽ ꓖ ꓟꓵꓽ ꓗꓪ ꓔꓬ ꓕꓽ ꓠꓽ ꓮꓽ ꓘꓶꓸ ꓟꓳꓽ ꓞꓳ ꓥ ꓢꓲ ꓟꓶ ꓓꓴꓽ ꓗꓪ ꓬꓲ ꓗ ꓠꓯ ꓤ ꓐꓶꓽ ꓡ ꓢꓲ ꓙꓱꓽ ꓔꓴˍ ꓓꓴ ꓟ ꓐꓶꓽ ꓟ ꓒꓴ ꓟ ꓔꓲ ꓒꓬꓱꓼ ꓔꓬ ꓥꓳ ꓐꓯ ꓥꓳ ꓐꓯ ꓠꓬ ꓐꓲ ꓙꓱꓽ ꓠꓬ ꓕꓯ ꓒꓬꓱꓼ ꓡ ꓟꓽ ꓓ꓿ ꓖꓳ ꓡꓱ ꓥ ꓟꓲ ꓐꓶꓽ ꓟ ꓒꓴ ꓟ ꓠꓯꓸ ꓗꓪ ꓬꓲ ꓘꓴꓽ ꓖꓳ ꓠꓯꓸ ꓗꓪ ꓬꓲ ꓓꓴ ꓡꓯꓼ ꓤ ꓠꓬꓲ ꓠꓲ ꓬꓲ ꓠ ꓘꓴ ꓤ ꓙꓳ ꓠꓲ ꓬꓲ ꓖꓳ ꓡꓱ ꓑꓶꓸ ꓔꓬ ꓥꓳ ꓡꓰ ꓥ ꓟꓲ ꓠꓯ ꓗꓪ ꓪꓴꓸ ꓡꓰ ꓑꓶꓸ ꓓꓴ ꓟ ꓬꓲ ꓛꓱꓽ ꓟꓯꓹ ꓬꓲ ꓶꓻ ꓒꓲꓽ ꓟ ꓮꓽ ꓙꓵ ꓫꓬꓹ ꓓꓳ ꓐꓯ ꓕꓽ ꓢꓲ ꓢꓲ ꓟꓶ ꓓꓴꓽ ꓓꓯ ꓡ ꓢꓲ ꓟꓶꓽ ꓞ ꓞ ꓡ ꓕꓽ ꓬꓲ ꓗ ꓠꓯ ꓟ ꓐꓶꓽ ꓡ ꓢꓲ ꓙꓱꓽ ꓡ ꓥꓳ ꓡꓯ꓿ ꓪꓴꓸ ꓟ ꓡꓰ ꓐꓰ ꓠꓬꓲꓸ ꓟꓲ ꓣꓳ ꓠꓽ ꓠꓲ ꓟꓲ ꓠꓯ ꓗꓪ ꓠꓯ ꓟꓲ ꓠꓯ ꓧꓪꓽ ꓘꓴ ꓓꓵꓽ ꓟꓽ ꓥ ꓕꓽ ꓠꓽ ꓠꓲ ꓣꓳ ꓠꓽ ꓠꓲ ꓮ ꓟꓶ ꓠꓽ ꓠꓲ ꓠꓴ ꓦ ꓡꓱ ꓢꓴ ꓐꓯ ꓠꓴ ꓙꓱꓽ ꓠꓬ ꓐꓯ ꓖꓶ ꓙꓱꓽ ꓟꓽ ꓠ ꓢꓲ ꓠꓯ ꓖꓳ ꓡꓱ ꓥ ꓟꓲ ꓪꓴꓸ ꓡꓰ ꓥ ꓟꓲ ꓠꓲꓹ ꓟ ꓠꓯꓸꓼ ꓗꓪ ꓐꓰ ꓪꓴ-ꓢ ꓐꓯ ꓘꓶ ꓜꓽ ꓓꓵꓽ ꓔ ꓟ ꓑꓶꓸ ꓓꓴ ꓫꓱꓹ ꓟ ꓮꓽ ꓙꓵ ꓕꓱ ꓡꓱ ꓕꓲ ꓕꓲ ꓠꓬꓲ ꓕꓲ ꓠꓬꓲ ꓑꓶꓸ ꓡꓰ ꓕꓲ ꓠꓬꓲ ꓕꓲ ꓠꓬꓲ ꓑꓶꓸ ꓡꓰ ꓢꓲ ꓬꓰ-ꓢꓴ ꓬꓲ ꓶꓻ ꓒꓬꓱꓽ꓾ ꓢꓲ ꓒꓽ ꓬꓲ ꓶꓻ ꓒꓬꓱꓽ꓾ ꓪꓴ-ꓢ ꓬꓲ ꓫꓱꓹ꓾ ꓙꓲ-ꓢꓴ ꓬꓰ-ꓢꓴ ꓠꓯꓸꓼ ꓗꓪ ꓓꓯꓹ ꓟ ꓬꓲ ꓫꓱꓹ ꓬꓲ ꓠꓲꓹ ꓟ ꓟ ꓣꓳ ꓠꓯꓸꓼ ꓗꓪ ꓕꓱ ꓡꓱ ꓕꓱ ꓡꓱ ꓕꓱ ꓡꓱ ꓕꓲ ꓠꓬꓲ ꓕꓲ ꓠꓬꓲ ꓕꓱ ꓡꓱ ꓑꓶꓸ ꓡꓰ ꓔꓬ꓾ ꓕꓱ ꓡꓱ ꓑꓶꓸ ꓡꓰ ꓔꓯꓹ ꓔꓯ ꓢ ꓖꓪ ꓕꓽ ꓠꓽ ꓠꓲ ꓦꓬꓼ ꓠꓬꓲ ꓛꓲ ꓡ ꓕꓯ ꓪꓴ-ꓢ ꓐꓽ ꓡ ꓟꓵ ꓡ ꓕꓯ ꓗ ꓠꓯ ꓗꓪ ꓙꓳ ꓐꓶꓽ ꓡ ꓢꓲ ꓙꓱ ꓔꓳ ꓡ ꓟ ꓡꓰ ꓐꓰ ꓕꓲ ꓟꓬ ꓞꓲꓸ ꓗꓪ ꓢꓲ ꓒꓽ ꓬꓲ ꓒꓬꓱꓽ ꓑꓶꓸ ꓡꓰ ꓢꓲ ꓠꓬꓲ ꓣꓳ ꓠꓬ ꓪꓴꓸ ꓗꓪ ꓙꓳ ꓠꓬ ꓫꓵꓻ ꓟꓽ ꓗꓴꓸ ꓟꓴ ꓟꓽ ꓗꓴꓸ ꓮ ꓕꓯ ꓥ ꓟꓲ ꓢꓲ ꓒꓽ ꓐꓰ ꓔꓬ ꓙꓳ ꓪꓴꓸ ꓡꓰ ꓥ ꓟ ꓑꓶꓸ ꓓꓴ ꓠꓬꓲꓸ ꓟꓲ ꓪꓴ-ꓢ ꓐꓯ ꓘꓶ ꓕꓱ ꓟ ꓠꓽ ꓪꓴ-ꓢ ꓐꓯ ꓘꓶꓽ ꓖꓶ ꓬꓰ-ꓢꓴ ꓥꓳ꓾ ꓬꓰ-ꓢꓴ ꓖꓶ ꓪꓴ-ꓢ ꓥꓳ꓾ ꓢꓲꓽ ꓫꓬ ꓟ ꓖꓶ ꓪꓴ-ꓢ ꓥꓳ꓾ ꓮꓽ ꓙꓵ ꓟ ꓠꓬ ꓕꓲ ꓟ ꓕꓲ ꓥꓳ꓿ ꓳ ꓡꓱ ꓖꓶ ꓬꓲ ꓫꓴ ꓬꓲ ꓫꓴ ꓕꓯ ꓠꓬꓲ ꓥꓳ ꓐꓯ ꓠꓬ ꓕꓲ ꓣꓳ ꓕꓲ ꓟꓲꓽ ꓕꓲ ꓣꓳ ꓕꓲ ꓟꓲꓽ ꓕꓲ ꓙꓳˍ ꓠꓯ ꓖꓳ ꓡꓱ ꓥ ꓟꓲ ꓳ ꓡꓱ ꓟꓽ ꓗꓷ ꓕꓽ ꓠꓽ ꓠꓲ ꓮꓽ ꓙꓵ ꓟ ꓬꓲ ꓚꓰ ꓟ ꓕꓲ ꓚꓰꓺꓼ ꓣꓳ ꓕꓲ ꓟ ꓡꓰ ꓥ ꓟ ꓡꓰ ꓐꓰ ꓠꓴ ꓥꓪ ꓔꓯ ꓖꓶ ꓡ ꓢꓴˍ ꓟꓲ ꓕꓲ ꓟ ꓡꓰ ꓒꓬꓱꓼ ꓡ ꓝꓲ꓿ ꓠꓬꓲꓸ ꓟꓲ ꓣꓳ ꓘꓴ ꓜꓲ ꓞꓳꓹˍ ꓟꓲ ꓬꓲ ꓟꓽ ꓬꓲ ꓟꓽ ꓟꓲꓽ ꓬꓲꓻ ꓐ ꓡ ꓟ ꓔꓯ ꓐꓱ ꓠꓬ ꓐꓯ ꓐꓰ ꓖꓴ ꓟꓽ ꓓꓯ ꓬꓲ ꓧꓽ ꓡꓯ ꓟꓶꓽ ꓧꓽ ꓡꓯ ꓮꓽ ꓘꓶꓸ ꓐꓱ ꓓꓴ ꓙꓳˍ ꓠꓯ ꓘꓶꓸ ꓖꓶ ꓗꓴꓸ ꓣꓳ ꓙꓵꓻ ꓠꓲꓹ ꓙꓳ ꓗꓴꓸ ꓢꓴ ꓫꓱꓹ ꓤ ꓠꓲꓹ ꓙꓳ ꓗꓴꓸ ꓢꓴ ꓠꓲꓹ ꓟ ꓠꓴꓽ ꓢꓴ ꓠꓲꓹ ꓟ ꓫꓵꓻ ꓢꓴ ꓬꓲ ꓫꓵꓹ ꓤ ꓟꓬꓹ ꓫꓵ ꓕꓲ ꓣꓳ ꓡꓰ ꓕꓲ ꓣꓳ ꓟꓽ ꓫꓱꓹ ꓡꓯꓽ ꓘꓳ ꓠꓯ ꓟꓲꓽ ꓐꓬꓱꓼ ꓘꓶꓽ ꓟ ꓖꓳ ꓡꓱ ꓥ ꓟꓲ ꓬꓲ ꓚꓰ ꓚꓪ ꓙꓵꓽ ꓠꓯ ꓕꓲ ꓬꓯꓼ ꓕꓲ ꓥ ꓪ꓿ ꓪꓴ-ꓢ ꓡꓰ ꓕꓲ ꓬꓯꓼ ꓕꓲ ꓣꓳ ꓡꓰ ꓕꓲ ꓬꓯꓼ ꓕꓲ ꓣꓳ ꓮꓽ ꓙꓵ ꓪꓴ-ꓢ ꓠꓬ ꓬꓲ ꓕꓲ ꓟ ꓕꓲ ꓪꓴ-ꓢ ꓔꓬ ꓖꓴ ꓠꓬ ꓣꓳ ꓗꓳ ꓡꓳ ꓗꓪ ꓣꓳ ꓠꓬ ꓪꓴ-ꓢ ꓠꓯꓸꓼ ꓗꓪ ꓔꓬ ꓮꓽ ꓙꓵ ꓡꓱꓸ ꓠꓬ ꓢ ꓖꓪ ꓑꓶꓸ ꓡꓰ ꓟ ꓦꓬꓼ ꓠꓬꓲ ꓠꓯꓸꓼ ꓗꓪ ꓠꓬ ꓪꓴ-ꓢ ꓐꓰ ꓣꓳ ꓠꓬ ꓕꓲ ꓒꓱ ꓕꓲ ꓟ ꓪꓴꓸ ꓧꓪ ꓠꓲ ꓪꓴ-ꓢ ꓔꓬ ꓖꓴ ꓠꓬ ꓞꓳ ꓤ ꓗꓳ ꓡꓳ ꓗꓪ ꓥꓳ ꓐꓯ ꓣꓳ ꓠꓬ ꓙꓲ-ꓢꓴ ꓬꓲ ꓟꓯꓸ ꓡꓰ ꓟ ꓮꓽ ꓙꓵ ꓡꓱꓸ ꓠꓬ ꓕꓱ ꓡꓱ ꓐꓰ ꓫꓳꓹ ꓡꓰ ꓓꓴ ꓟ ꓥ ꓪ꓿ ꓢꓯꓼ ꓟꓬ ꓝꓸ ꓟꓶ ꓐꓯ ꓟ ꓠꓬ ꓪꓴ-ꓢ ꓐꓰ ꓫꓳꓹ ꓡꓰ ꓟ ꓔꓯ ꓐꓯ ꓔꓬ ꓫꓵꓽ ꓥ ꓪ꓿ ꓖꓳ ꓕꓯ ꓠꓬ ꓔꓯ ꓥꓳꓽ ꓗꓪ ꓓꓵꓽ ꓙ ꓠꓬ ꓕꓯ ꓓꓳ ꓙꓰ ꓕꓳ ꓶ 25 ꓕꓱ 11 ꓝꓲꓸ ꓗꓪ ꓡꓳꓸ ꓠꓬ ꓕꓯ ꓪꓴꓸ ꓡꓰ ꓡꓳꓸ ꓟꓴ ꓓ ꓢꓲ ꓧꓪꓽ ꓟ ꓓꓯꓽ ꓢꓲ ꓪ ꓫꓵꓻ ꓫꓬꓻ ꓟ ꓔꓱꓹ ꓠꓷꓼ ꓧꓶ ꓕꓯ ꓘꓶꓽ ꓫꓵꓽ ꓝꓲꓸ ꓖꓶ ꓒꓬꓱꓼ ꓡ꓿ ꓘꓶꓽ ꓫꓵꓽ ꓝꓲꓸ ꓖꓶ ꓠꓽ ꓮꓸ ꓓꓲꓽ ꓢꓲꓽ ꓫꓬ ꓟ ꓒꓬꓱꓼ ꓡꓳ꓿ ꓠꓬꓲꓸ ꓟꓲ ꓣꓳꓽ ꓙꓳ ꓥ ꓟꓲ ꓟꓴꓽ ꓗꓴꓸ ꓫꓵꓽ ꓗꓪ ꓟ ꓠꓱꓸ ꓦꓱꓽ ꓗꓪ ꓐꓰ ꓚꓰꓼ ꓔ ꓟ ꓞꓳ ꓤ ꓥ ꓟꓲ ꓬꓰ-ꓢꓴ ꓔꓱꓹ ꓠꓷꓼ ꓩꓴ ꓡ ꓕꓽ꓾ ꓬꓰ-ꓢꓴ ꓬꓲ ꓓꓯꓽ ꓢ ꓖꓶ ꓬꓰ-ꓢꓴ ꓬꓲ ꓘꓴꓽ ꓖꓶ ꓬꓰ-ꓢꓴ ꓔꓱꓹ ꓠꓷꓼ ꓩꓴ ꓡ ꓕꓽ꓾ ꓫꓵꓻ ꓟꓽ ꓗꓴꓸ ꓟꓴꓽ ꓟꓽ ꓗꓴꓸ ꓟ ꓑꓶꓸ ꓡꓰꓳ ꓫꓵꓽ꓿ ꓪꓴ-ꓢ ꓐꓰ ꓕꓲ ꓪꓺꓼ ꓔꓬ ꓒꓵꓽ ꓟ ꓡ ꓞꓳ ꓑꓶꓸ ꓡꓰ ꓢꓲꓹ ꓧꓪꓽ ꓥ ꓟꓲ ꓢꓲꓹ ꓧꓪꓽ ꓟꓽ ꓥ ꓟ ꓑꓶꓸ ꓡꓰ ꓟ ꓐꓰ ꓕꓱ ꓡꓰ ꓮꓸ ꓫꓵ ꓪꓴꓸ ꓠꓬꓲ ꓑꓶꓸ ꓡꓰ꓾ ꓬꓰ-ꓢꓴ ꓪꓴꓸ ꓠꓬꓲ ꓑꓶꓸ ꓡꓰ꓾ ꓪꓴ-ꓢ ꓐꓯ ꓘꓶ ꓪꓴꓸ ꓠꓬꓲ ꓑꓶꓸ ꓡꓰ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓠꓬꓲꓸ ꓟꓲ ꓣꓳ ꓦ ꓡꓱ ꓔꓬ ꓟ ꓠꓬ ꓮꓽ ꓔꓳ ꓦ ꓦ ꓟꓶ ꓦ ꓤ ꓔꓯ ꓓꓵꓽ ꓙ ꓔꓬ ꓫꓵꓽ ꓟꓽ ꓥ꓿ ꓪꓴ-ꓢ ꓖꓶ ꓕꓲ ꓬꓯꓼ ꓓꓰꓽ ꓥꓳ꓿ ꓣꓳ ꓥ ꓟꓲ ꓮꓽ ꓙꓵ ꓡꓱꓸ ꓠꓬ ꓪꓴ-ꓢ ꓠꓯꓸꓼ ꓗꓪ ꓕꓲ ꓟꓸ ꓡꓰ ꓒꓬꓱꓼ ꓡ ꓠꓹ ꓟ ꓬꓲ ꓜꓳꓽ ꓬꓲ ꓜꓳꓽ ꓬꓲ ꓐꓱꓽ ꓬꓲ ꓐꓱꓽ ꓬꓲ ꓘꓴ ꓬꓲ ꓘꓴ ꓕꓱ ꓡꓱ ꓫꓵꓽ ꓟꓴꓽ ꓗꓪ ꓗꓴꓷꓼ ꓗꓪ ꓓꓵꓽ ꓡꓰ ꓟꓽ ꓓ꓿ ꓮꓽ ꓙꓵ ꓡꓱꓸꓼ ꓠꓬ ꓟꓲꓽ ꓐꓬꓱꓼ ꓘꓶꓽ ꓟꓽ ꓫꓱꓹ ꓡꓯꓽ ꓘꓳ ꓥ ꓟꓲ ꓠꓵꓻ ꓠꓲꓹ ꓕꓲ ꓟ ꓬꓲ ꓧꓶꓽ ꓚ ꓠꓯꓸꓼ ꓗꓪ ꓠꓵꓻ ꓠꓲꓹ ꓠꓯꓸꓼ ꓗꓪ ꓕꓲ ꓬꓯꓼ ꓕꓲ ꓥꓳ꓿ ꓛꓳꓽ ꓒ ꓠꓳꓸ ꓒ ꓐꓱ ꓓꓴ ꓟꓽ ꓙꓳ꓿ ꓮꓸ ꓫꓵ ꓥ ꓟꓲ ꓞꓳ ꓑ ꓤ ꓤ ꓟꓶ ꓤ ꓟꓲ ꓐꓱ ꓓꓴ ꓟꓽ ꓙꓳ꓿ ꓞꓳ ꓐꓳ ꓞꓳ ꓫꓸ ꓪꓽ ꓟꓴ ꓤ ꓢꓴ ꓡꓳ ꓑ ꓟꓲ ꓐꓱ ꓓꓴ ꓟꓽ ꓙꓳ꓿ ꓮꓽ ꓙꓵ ꓡꓱꓸ ꓠꓬ ꓙꓲ-ꓢꓴ ꓢꓯꓼ ꓟꓬ ꓠꓯꓸꓼ ꓗꓪ ꓠꓬ ꓕꓲ ꓬꓯꓼ ꓓꓰꓽ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓟꓶ ꓘꓶꓽ ꓗꓪ ꓣꓳ ꓙꓻ ꓡꓯꓽ ꓘꓳ ꓗꓷ ꓟ ꓠꓬ ꓪꓴ-ꓢ ꓐꓯ ꓘꓶꓽ ꓮꓸ ꓫꓵ ꓥ ꓡ ꓐꓯˍ ꓟ ꓗꓪ ꓐꓰ ꓙꓻ ꓡꓯꓽ ꓘꓳˍ ꓔꓯ ꓪꓴ-ꓢ ꓐꓯ ꓘꓶꓽ ꓠꓬ ꓬꓰ-ꓢꓴ ꓥꓳ꓿ ꓪꓴ-ꓢ ꓐꓯ ꓘꓶꓽ ꓠꓬ ꓪꓴ-ꓢ ꓬꓲ ꓢꓲꓽ ꓫꓬ ꓟ ꓦ ꓥꓳ꓿ ꓪꓴ-ꓢ ꓐꓯ ꓘꓶꓽ ꓠꓬ ꓪꓴ-ꓢ ꓥꓳ꓿ ꓪꓴ-ꓢ ꓐꓯ ꓘꓶꓽ ꓠꓬ ꓢꓯꓼ ꓟꓬ ꓥꓳ꓿ ꓪꓴ-ꓢ ꓐꓯ ꓘꓶꓽ ꓠꓬ ꓐꓯ ꓟꓴ ꓘꓶꓽ ꓕꓳ ꓶ ꓥꓳ꓿ ꓪꓴ-ꓢ ꓐꓯ ꓘꓶꓽ ꓠꓬ ꓡꓽ ꓞꓳ ꓔꓯ ꓑꓶꓸ ꓡꓰ ꓓꓴ ꓕꓳ ꓶ ꓥ ꓐꓷ꓿ ꓖꓳ ꓡꓱ ꓥ ꓟ ꓑꓶꓸ ꓓꓴ ꓣꓳ ꓕꓱ ꓡꓱ ꓑꓶꓸ ꓡꓰ ꓖꓴ ꓗꓸ ꓠꓯꓸ ꓢꓲˍ ꓡꓰ ꓪꓴ-ꓢ ꓤ ꓠꓱ ꓪꓴ-ꓢ ꓒꓬꓱꓽ ꓑꓶꓸ ꓡꓰ ꓓꓴ ꓬꓰ-ꓢꓴ ꓬꓲ ꓒꓬꓱꓽ ꓶꓻ ꓡꓰ ꓓꓴ ꓕꓳ ꓶ ꓥ ꓟ ꓑꓶꓸ ꓓꓴ ꓪꓴ-ꓢ ꓐꓯ ꓘꓶ ꓠ ꓠꓹ ꓟ ꓐꓰ ꓡꓯꓼ ꓫꓵ ꓵˍ ꓟ ꓗꓪ ꓠꓽ ꓠꓲ ꓬꓲ ꓖꓳ ꓡꓱ ꓠꓲꓹ ꓒꓵꓽ ꓠꓲꓹ ꓡꓱ ꓡꓱ ꓠꓲ ꓥ꓿ ꓟꓴꓽ ꓖꓪ ꓕꓳ ꓶ 1 ꓕꓱ 2 ꓝꓲꓸ ꓗꓪ ꓐꓯˍ ꓕꓯ ꓟꓴꓽ ꓡꓳ ꓢ ꓗꓪ ꓬꓲꓼ ꓧꓳꓽ ꓧꓪꓽ ꓙꓵꓽ ꓗ ꓔꓯ ꓓꓵꓽ ꓙꓽ ꓖꓪꓽ ꓠꓬꓲ ꓔꓬ ꓢꓴ ꓠꓬ ꓬꓲꓻ ꓙꓬ ꓡꓳ ꓘꓶꓽ ꓗꓪ ꓔꓶ ꓔ ꓟ ꓢꓲꓹ ꓜꓲˍ ꓡꓰ ꓐꓰ ꓐꓯˍ ꓟ ꓡꓰ ꓐꓰ ꓪꓴ-ꓢ ꓐꓯ ꓘꓶ ꓠꓯꓸꓼ ꓗꓪ ꓟꓬꓽ ꓕꓯ ꓥ ꓟꓲ ꓣꓳ ꓠꓬ ꓟꓽ ꓠ ꓑ ꓑꓹ ꓤ ꓐꓴˍ ꓟ ꓡꓰ ꓐꓰ ꓣꓳ ꓠꓬ ꓪꓴ-ꓢ ꓐꓯ ꓘꓶ ꓔꓯ ꓠ ꓠꓹ ꓐꓴˍ ꓟ ꓕꓽ ꓗꓷ ꓡꓰ ꓝꓲ ꓐꓯ ꓢꓲ ꓠꓲ ꓠꓬꓲ ꓟꓶ ꓘꓶꓽ ꓗꓪ ꓢꓯꓼ ꓖꓶ ꓡꓯꓽ ꓘꓳˍ ꓟ ꓪꓴ-ꓢ ꓐꓯ ꓘꓶ ꓠꓬ ꓬꓲ ꓕꓲ ꓟ ꓠꓲ ꓥ ꓣꓳ ꓥ ꓟꓲ ꓮꓽ ꓙꓵ ꓡꓱꓸ ꓠꓬ ꓪꓴ-ꓢ ꓠꓯꓸꓼ ꓗꓪ ꓠꓬ ꓕꓲ ꓕꓲ ꓥꓳ ꓐꓯˍ ꓟ ꓗꓪ ꓐꓰ ꓕꓱ ꓗꓪ ꓟꓸ ꓟꓲ ꓠꓬ ꓗꓪ ꓠꓽ ꓢꓲ ꓡꓯ꓿